ꓮ ꓟꓶ ꓣꓳ ꓡꓯꓼ ꓫꓵ ꓢꓳ ꓚ ꓙ ꓥꓳ ꓥ꓿ ꓠꓬꓲꓸ ꓠꓬꓲ ꓪꓴ-ꓢ ꓦꓲ ꓥ ꓟ ꓘꓴ ꓜꓲ ꓞꓳ ꓕꓱ ꓟ ꓠꓬ ꓪꓴ-ꓢ ꓐꓱ ꓶ ꓪꓴ-ꓢ ꓬꓲ ꓐꓯ ꓘꓶꓽ ꓐꓱ ꓶ ꓜꓶꓻ ꓔ ꓟ ꓦꓲ ꓥ ꓥ꓿ ꓮ ꓗꓪ ꓜꓶꓻ ꓔ ꓟ ꓦꓲ ꓠꓬ ꓪꓴ-ꓢ ꓬꓲ ꓐꓯ ꓘꓶꓽ ꓐꓱ ꓶ ꓜꓶꓻ ꓔ ꓟ ꓦꓲ ꓥꓳ꓿ ꓢꓲꓽ ꓫꓬ ꓕꓳ ꓶ ꓐꓰ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶꓽ ꓕꓱ ꓡꓱ ꓐꓯ ꓡ ꓥ꓿ ꓪꓴ-ꓢ ꓐꓯ ꓘꓶꓽ ꓢꓲꓽ ꓫꓬ ꓕꓳ ꓶ ꓗꓪ ꓙꓳˍ ꓟ ꓥ꓿ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶꓽ ꓕꓱ ꓟ ꓠꓬ ꓦ ꓡꓱ ꓢꓴ ꓐꓴ ꓛꓳ ꓫꓱꓽ ꓚꓱꓹ꓾ ꓦ ꓡꓱ ꓢꓴ ꓐꓴ ꓙꓲ ꓚꓱꓹ꓾ ꓕꓲ ꓪꓴ-ꓢ ꓦꓲ ꓗꓪ ꓟ ꓡ ꓞꓳ ꓐꓴ ꓥ꓾ ꓙꓲ ꓚꓱꓹ꓾ ꓫꓱꓽ ꓚꓱꓹ ꓥ꓾ ꓛꓳ ꓚꓱꓹ꓾ ꓮꓽ ꓙꓵ ꓢꓲꓽ ꓫꓬ ꓕꓳ ꓶ ꓗꓪ ꓚꓳ ꓡ ꓥ ꓥ꓿ ꓖꓳ ꓡꓱ ꓢꓲꓽ ꓫꓬ ꓕꓳ ꓶ ꓕꓱ ꓟ ꓠꓬ ꓪꓴ-ꓢ ꓐꓯ ꓘꓶꓽ꓿ ꓮ ꓕꓽ ꓪꓴ-ꓢ ꓐꓯ ꓘꓶꓽ ꓕꓱ ꓟ ꓠꓬ ꓘꓴ ꓜꓲ ꓞꓳ ꓗꓪ ꓟ ꓪꓴ-ꓢ ꓦꓲ ꓗꓪ ꓟ ꓑ ꓫꓬꓼ ꓐꓴ ꓢꓲ ꓤ ꓐꓴ ꓙꓲ ꓚꓱꓹ꓾ ꓫꓱꓽ ꓚꓱꓹ꓾ ꓛꓳ ꓚꓱꓹ ꓮꓽ ꓙꓵ ꓕꓱ ꓟ ꓗꓪ ꓚꓳ ꓡ ꓫꓵꓽ ꓥ ꓥ꓿ ꓮꓽ ꓠꓱ ꓕꓯ ꓟ ꓦꓬꓼ ꓠꓬꓲ ꓗꓪ ꓐꓯ ꓠꓬ ꓮ ꓒꓬꓸ ꓗꓪ ꓐꓳ ꓔ ꓙꓲꓽ ꓗ ꓞꓲ ꓙꓲꓽ ꓟ ꓮ ꓒꓬꓸ ꓗꓪ ꓗꓷ ꓢꓲ ꓠꓬꓲ ꓢꓲꓽ ꓫꓬ ꓦꓲ ꓗꓪ ꓗꓷ ꓔ꓿ ꓠꓬꓲꓸ ꓠꓬꓲ ꓘꓶꓽ ꓫꓵꓽ ꓫꓵꓽ ꓗꓪ ꓪꓴ-ꓢ ꓬꓲ ꓐꓯ ꓘꓶꓽ ꓠꓬ ꓢꓲ ꓤ ꓐꓴ ꓠꓲꓹ ꓟ ꓗꓪ ꓐꓳ ꓔ ꓠꓴ꓿ ꓪꓴ-ꓢ ꓐꓯ ꓘꓶꓽ ꓕꓱ ꓟ ꓙꓲ ꓚꓱꓹ ꓫꓱꓽ ꓚꓱꓹ ꓛꓳ ꓚꓱꓹ ꓕꓱ ꓟ ꓠꓬ ꓠꓲꓹ ꓟ ꓗꓪ ꓐꓳ ꓔ ꓥ ꓓꓴ ꓥ꓿ ꓦꓲ-ꓐꓬꓱ ꓕꓳ ꓶ 8 ꓕꓱ 10 ꓝꓲꓸ ꓐꓰ 11 ꓝꓲꓸ ꓥ꓿ ꓙꓽ ꓠꓲꓹ ꓗꓪ ꓐꓳ ꓔ ꓙꓳ꓾ ꓠꓲꓹ ꓟ ꓗꓪ ꓐꓳ ꓔ ꓙꓳ ꓕꓱ ꓐꓯ ꓫꓵꓽ ꓥ꓿ ꓖꓳ ꓡꓱ ꓠꓬꓲ ꓪꓴ-ꓢ ꓦꓲ ꓗꓪ ꓟ ꓡ ꓞꓳ ꓣꓳ ꓦ ꓡꓱ ꓢꓴ ꓐꓴ ꓕꓲ ꓣꓳ ꓡꓰ ꓕꓲ ꓣꓳ ꓛꓳ ꓓꓴ ꓙꓲ ꓓꓴ ꓫꓱꓽ ꓓꓴ ꓮꓽ ꓙꓵ ꓠꓬ ꓪꓴ-ꓢ ꓐꓯ ꓘꓶꓽ ꓕꓱ ꓟ ꓡꓰ ꓥ ꓥ꓿ ꓔꓯ ꓐꓯ ꓘꓶꓽ ꓕꓱ ꓟ ꓠꓬ ꓢꓲꓽ ꓫꓬ ꓕꓳ ꓶ ꓗꓪ ꓙꓳˍ ꓟ ꓥꓳ꓿ ꓕꓱ ꓟ ꓠꓬ ꓣꓳ ꓠꓲꓹ ꓟ ꓗꓪ ꓗꓷ ꓔ ꓓꓴ ꓥ ꓥ꓿ ꓕꓳ ꓶ ꓑꓶ ꓗꓪ ꓗꓷ ꓔ ꓓꓴ ꓟꓽ ꓥ ꓥ꓿ ꓣꓳ ꓠꓲꓹ ꓟ ꓗꓪ ꓪꓴ-ꓢ ꓖꓶ ꓣꓳ ꓠꓲꓹ ꓟ ꓗꓪ ꓔꓬ꓾ ꓬꓲ ꓦ ꓟꓲ ꓣꓳ ꓠꓲꓹ ꓟ ꓗꓪ ꓔꓬ꓾ ꓬꓲ ꓐꓯ ꓘꓶꓽˍ ꓟꓲ ꓣꓳ ꓠꓲꓹ ꓟ ꓗꓪ ꓗꓷ ꓔ ꓓꓴ ꓥ ꓥ꓿ ꓝꓲ ꓓꓴ 2 ꓕꓱ 42 ꓗꓪ ꓮꓽ ꓠꓱ ꓕꓯ ꓟ ꓬꓲ ꓪꓴꓸ ꓕꓯ ꓟ ꓦ ꓡꓱ ꓢꓴ ꓐꓴ ꓕꓲ ꓣꓳ ꓡꓰ ꓕꓲ ꓣꓳ ꓠꓬ ꓪꓴ-ꓢ ꓐꓯ ꓘꓶꓽ ꓕꓶꓻ ꓕꓶꓻ ꓡꓰ ꓢꓪ ꓥ ꓓꓴ ꓥ꓿ ꓮ ꓗꓪ ꓗꓷ ꓔ ꓓꓴ ꓢꓪ ꓫꓵꓽ ꓥ꓾ ꓠꓲꓹ ꓟ ꓗꓪ ꓗꓷ ꓔ ꓓꓴ ꓪꓴ-ꓢ ꓐꓯ ꓘꓶꓽ ꓕꓶꓻ ꓕꓶꓻ ꓡꓰ ꓢꓪ ꓥ ꓙꓳ꓿ ꓖꓳ ꓡꓱ ꓥ ꓠꓬ ꓣꓳ ꓪꓴ-ꓢ ꓐꓯ ꓘꓶꓽ ꓕꓶꓻ ꓕꓶꓻ ꓡꓰ ꓢꓷ ꓢꓲ ꓠꓬꓲ ꓙꓲ ꓚꓱꓹ꓾ ꓫꓱꓽ ꓚꓱꓹ꓾ ꓛꓳ ꓚꓱꓹ꓾ ꓮꓽ ꓙꓵ ꓣꓳ ꓢꓷꓸ ꓡꓰ ꓕꓯ꓾ ꓣꓳ ꓠꓲꓹ ꓟ ꓗꓪ ꓙꓳ ꓡꓰ ꓕꓯ꓾ ꓣꓳ ꓠꓬ ꓡꓰ ꓬꓰ ꓠ ꓗꓹ ꓥ꓿ ꓪꓴ-ꓢ ꓐꓯ ꓘꓶ ꓕꓲ ꓟ ꓡꓰ ꓬꓰ ꓠ ꓗꓹ꓾ ꓐꓯ ꓑꓶ ꓠ ꓗꓹ ꓥ꓿ ꓣꓳ ꓠꓯꓸꓼ ꓗꓪ ꓙꓳ ꓠꓴ ꓟ ꓒꓳ-ꓡꓳ ꓡꓰ ꓐꓯ ꓕꓯ ꓣꓳ ꓠꓬ ꓕꓳ ꓶ ꓡꓯꓼ ꓫꓴ ꓡꓰ ꓗꓹ ꓠꓴ ꓥ꓿ ꓮ ꓕꓯ ꓠꓱꓸ ꓐꓯꓼ ꓢꓴ ꓠꓬ ꓣꓳ ꓔꓯ ꓙꓲ-ꓢꓴ ꓕꓳ ꓶ ꓡꓯꓼ ꓫꓴ ꓟ ꓔꓯ ꓵ ꓔꓬ ꓠꓴ꓿ ꓮ ꓟ ꓠꓲ ꓣꓳ ꓞꓳ ꓙꓳˍ ꓟ ꓔꓯ ꓐꓯ ꓫꓵꓽ ꓥ ꓥ꓿ ꓣꓳ ꓫꓱꓽˍ ꓟ꓾ ꓣꓳ ꓫꓸ ꓕꓱˍ ꓟ꓾ ꓣꓳ ꓞꓳ ꓙꓳˍ ꓟ ꓠꓬ ꓙꓲ-ꓢꓴ ꓣꓳ ꓠꓯꓸꓼ ꓗꓪ ꓔꓬ ꓟ ꓟꓳꓸ ꓖꓶ ꓔꓬ ꓫꓵꓽ꓿ ꓮ ꓟ ꓠꓲ ꓕꓳ ꓶ ꓵ ꓟꓽ ꓗꓴꓸ ꓢꓴ ꓠꓲ ꓵ ꓔꓬ ꓥ ꓐꓯ ꓫꓵꓽ ꓥ꓿ ꓖꓳ ꓡꓱ ꓟꓲ ꓦ ꓡꓱ ꓢꓴ ꓐꓴ ꓠꓬ ꓪꓴ-ꓢ ꓐꓯ ꓘꓶ ꓕꓱ ꓟ ꓣꓳ ꓢꓷꓸ ꓡꓰ ꓕꓯ꓾ ꓣꓳ ꓙꓲ ꓕꓯ꓾ ꓣꓳ ꓫꓱꓽ ꓕꓯ꓾ ꓣꓳ ꓛꓳ ꓕꓯ ꓐꓯ ꓑꓶ ꓠ ꓗꓹ ꓫꓵꓽ ꓕꓲ ꓫꓵꓽ ꓥ ꓥ꓿ ꓠꓱꓸ ꓐꓯꓼ ꓢꓴ ꓔꓯ ꓐꓯ ꓖꓶ ꓠ ꓗꓹ ꓫꓵꓽ꓿ ꓠꓱꓸ ꓐꓯꓼ ꓢꓴ ꓔꓯ ꓟꓲ ꓢꓷꓸ ꓡꓰ ꓝꓲ ꓠ ꓗꓹ ꓫꓵꓽ꓿ ꓮ ꓡꓲ ꓐꓯ ꓠꓬ ꓣꓳ ꓦ ꓡꓱ ꓟ ꓙꓲ ꓚꓱꓹ ꓕꓱ ꓟ ꓠꓬ ꓒꓵꓽ ꓒ ꓚꓳ ꓡꓺꓳ ꓫꓵꓽ ꓟꓽ ꓥ ꓥ꓿ ꓐꓯ ꓑꓶ ꓡꓯꓽ ꓘꓳ ꓢꓲ ꓠꓬꓲ꓾ ꓟꓸ ꓖꓶ ꓡꓯꓽ ꓘꓳ ꓢꓲ ꓠꓬꓲ ꓢꓷꓸ ꓡꓰ ꓫꓵꓽ ꓕꓲ ꓫꓵꓽ ꓥ ꓥ꓿ ꓦ ꓡꓱ ꓢꓴ ꓙꓳ ꓡ ꓟ ꓟꓲ ꓟꓸ ꓖꓶ ꓢꓴ꓾ ꓶꓼ ꓓꓳ ꓚ ꓖꓶ ꓢꓴ ꓙꓳ ꓟ ꓗꓪ ꓚꓳ ꓥ ꓥ꓿ ꓐꓳ ꓓ ꓦ ꓡꓱ ꓢꓴ ꓫꓱ ꓫꓱ ꓟ ꓠꓬ ꓬꓲ ꓐꓽ ꓡꓰ ꓐꓳ ꓓ꓾ ꓬꓲ ꓤ ꓡꓰ ꓐꓳ ꓓ꓾ ꓬꓲ ꓡꓲ ꓑꓸ ꓡꓰ ꓐꓳ ꓓ꓾ ꓟꓽ ꓢꓳ ꓡꓰ ꓐꓳ ꓓ ꓔꓲ ꓗꓹ ꓫꓵꓽ ꓥ ꓥ꓿ ꓠꓲꓽ ꓦ ꓡꓱ ꓢꓴ ꓖꓶ ꓕꓱ ꓡꓱ ꓥꓳ ꓥ꓿ ꓬꓲ ꓑ ꓡꓰ ꓠꓲꓽ ꓦ ꓡꓱ꓾ ꓬꓲ ꓒꓲꓽ ꓡꓰ ꓠꓲꓽ ꓦ ꓡꓱ꓾ ꓬꓲ ꓐꓽ ꓡꓰ ꓠꓲꓽ ꓦ ꓡꓱ꓾ ꓬꓲ ꓡꓰ ꓠꓲꓽ ꓦ ꓡꓱ꓾ ꓬꓲ ꓤ ꓡꓰ ꓠꓲꓽ ꓦ ꓡꓱ꓾ ꓕꓲ ꓔꓱꓹ ꓔꓱꓹ ꓕꓲ ꓡꓰ ꓦ ꓡꓱ ꓖꓬ ꓫꓵꓽ꓿ ꓠꓲꓽ ꓡꓯꓼ ꓒꓯꓹ ꓘꓴ ꓕꓲ ꓔꓬ ꓫꓵꓽ꓿ ꓖꓳ ꓡꓱ ꓟꓲ ꓪꓴ-ꓢ ꓠꓯꓸꓼ ꓗꓪ ꓔꓬ ꓟ ꓠꓬ ꓮꓽ ꓟ ꓙꓲ ꓠꓬ ꓮꓽ ꓟ ꓐꓱ ꓶ ꓥ ꓟ ꓑꓶꓸ ꓓꓴ ꓕꓱ ꓡꓱ ꓝꓸ ꓩꓴ ꓡꓳ ꓫꓵꓽ ꓟꓽ ꓥ ꓐꓱ ꓫꓵꓽ ꓥ꓿ ꓟꓸ ꓖꓶ ꓡꓯꓽ ꓘꓳ ꓠ ꓗꓹ ꓫꓵꓽ꓾ ꓙꓲ ꓢꓲ ꓘꓳ ꓣꓴ ꓠ ꓗꓹ ꓫꓵꓽ꓾ ꓛꓳ ꓫꓱꓽ ꓠ ꓗꓹ ꓫꓵꓽ꓿ ꓕꓲ ꓫꓵꓽ ꓥ ꓟ ꓑꓶꓸ ꓓꓴ ꓢꓳ ꓢꓯꓼ ꓕꓵꓼ ꓠ ꓗꓹ ꓥ꓿ ꓖꓳ ꓡꓱ ꓠꓬꓲ ꓪꓴ-ꓢ ꓦꓲ ꓕꓱ ꓟ ꓠꓬ ꓪꓴ-ꓢ ꓐꓯ ꓘꓶ ꓐꓱ ꓶ ꓥꓳ꓿ ꓪꓴ-ꓢ ꓐꓯ ꓘꓶ ꓕꓱ ꓟ ꓠꓬ ꓣꓳ ꓠꓯꓸꓼ ꓗꓪ ꓙꓳˍ ꓥꓳ꓿ ꓣꓳ ꓠꓯꓸꓼ ꓗꓪ ꓙꓳˍ ꓟ ꓪꓴ-ꓢ ꓐꓯ ꓘꓶ ꓠꓬ ꓐꓯ ꓑꓶ ꓠ ꓗꓹ ꓫꓵꓽ ꓥ ꓥ꓿ ꓬꓲ-ꓩꓴ-ꓢꓳ 5 ꓕꓱ 25 ꓗꓪ ꓙꓲ-ꓢꓴ ꓠꓬ ꓘꓴ ꓜꓲ ꓞꓳ ꓔꓯ ꓠꓲꓹ ꓠꓲ ꓢꓲ ꓬꓲ ꓚꓲ ꓛꓬ ꓢꓯꓼ ꓟꓬ ꓖꓶ ꓗꓷꓳ ꓕꓱ ꓡꓱ ꓐꓯˍ ꓥ꓿ ꓖꓳ ꓡꓱ ꓠꓬ ꓢꓲꓽ ꓫꓬ ꓦꓲ ꓪꓴ-ꓢ ꓦꓲ ꓕꓱ ꓟ ꓠꓬ ꓪꓴ-ꓢ ꓠꓲꓹ ꓟ ꓐꓱ ꓶ ꓜꓶꓻ ꓔꓳ ꓫꓵꓽ ꓥꓳ ꓥ꓿ ꓮ ꓡꓲ ꓐꓯ ꓠꓬ ꓘꓴ ꓜꓲ ꓞꓳ ꓔꓯ ꓮꓽ ꓟ ꓠꓲꓹ ꓠꓵˍ꓾ ꓪꓴ-ꓢ ꓠꓲꓹ ꓠꓵˍ ꓣꓳ ꓥ꓿ ꓪꓴ-ꓢ ꓠꓲꓹ ꓠꓵˍ ꓡꓳ꓿ ꓘꓴ ꓜꓲ ꓞꓳ ꓔꓯ ꓪꓴ-ꓢ ꓠꓲꓹ ꓠꓵˍ ꓡꓳ꓿ ꓘꓴ ꓜꓲ ꓞꓳ ꓕꓱ ꓟ ꓠꓬ ꓪꓴ-ꓢ ꓬꓲ ꓠꓲꓹ ꓟ ꓐꓱ ꓶ ꓥꓳ꓿ ꓬꓲ ꓠꓲꓹ ꓠꓵˍ ꓥ ꓐꓯ ꓫꓵꓽ ꓥ꓿ ꓟꓲ ꓠꓯ ꓞꓳ ꓤ ꓔꓯ ꓪꓴ-ꓢ ꓠꓲꓹ ꓠꓵˍ ꓐꓯˍ ꓟ ꓬꓳ-ꓦ 3 ꓕꓱ 16 ꓗꓪ ꓥ꓿ ꓟꓲ ꓠꓯ ꓞꓳ ꓤ ꓔꓯ ꓪꓴ-ꓢ ꓠꓲꓹ ꓠꓵˍ ꓐꓯˍ ꓕꓯ ꓮꓽ ꓟ ꓔꓯ ꓠꓲꓹ ꓠꓵ ꓫꓵꓽ ꓥ꓿ ꓟꓲ ꓠꓯ ꓗꓪ ꓔꓬ ꓟ ꓮꓽ ꓟ ꓔꓯˍ ꓟꓲ ꓠꓲꓹ ꓠꓵ ꓔꓬ ꓫꓵꓽ ꓪꓴ-ꓢ ꓠꓬ ꓠꓵ ꓠꓲꓹ ꓟꓳꓸ ꓖꓶ ꓔꓬ ꓫꓵꓽ꓿ ꓖꓳ ꓡꓱ ꓟꓲ ꓮꓽ ꓙꓵ ꓢꓴ ꓠꓬ ꓠꓵ ꓠꓲꓹ ꓕꓱ ꓟ ꓟꓽ ꓘꓴ ꓟꓽ ꓘꓴ ꓣꓴ ꓟꓶ ꓡꓰ꓿ ꓮꓸ ꓫꓵ ꓑꓶꓸ ꓓꓴ ꓥ ꓠꓵ ꓠꓲꓹ ꓕꓱ ꓟ ꓮꓽ ꓟ ꓚ ꓚꓳ ꓟꓳꓸ ꓖꓶ ꓡ꓿ ꓪꓴ-ꓢ ꓬꓲ ꓤ ꓔꓲ ꓕꓱ ꓟ ꓗꓪ ꓐꓰ ꓟꓳꓸ ꓖꓶ ꓡ ꓫꓵꓽ ꓥ꓿ ꓢꓲ ꓒꓽ ꓬꓰ-ꓢꓴ ꓗꓪ ꓐꓰ ꓮ ꓕꓯ ꓪꓴ-ꓢ ꓠꓽ ꓠꓲ ꓠꓲꓹ ꓠꓵ ꓠꓬꓲ ꓬꓲ ꓤ ꓕꓱ ꓟ ꓖꓶ ꓡ ꓫꓵꓽ꓿ ꓮ ꓕꓯ ꓪꓴ-ꓢ ꓬꓲ ꓤ ꓕꓱ ꓟ ꓠꓲꓹ ꓠꓵ ꓠꓬꓲ ꓮꓸ ꓫꓵ ꓖꓶ ꓗꓷ ꓥ꓿ ꓢꓯꓼ ꓟꓬ ꓖꓶ ꓗꓷ ꓥ꓿ ꓪꓴ-ꓢ ꓠꓬ ꓬꓲ ꓤ ꓖꓶ꓾ ꓬꓲ ꓤ ꓠꓬ ꓢꓯꓼ ꓟꓬ ꓖꓶ꓿ ꓮꓸ ꓫꓵ ꓑꓶꓸ ꓓꓴ ꓥ꓾ ꓠꓲꓹ ꓠꓵ ꓟ ꓑꓶꓸ ꓓꓴ ꓥ ꓫꓵꓽ꓿ ꓖꓳ ꓡꓱ ꓠꓬꓲ ꓬꓰ-ꓢꓴ ꓠꓬ ꓬꓲ ꓢꓯꓼ ꓟꓬ ꓖꓶ ꓗꓪ ꓛꓲ ꓠꓲꓹ ꓠꓵ ꓟ ꓠꓬ ꓘꓴ ꓜꓲ ꓞꓳ ꓕꓲ ꓟ ꓥ ꓥ꓿ ꓮ ꓕꓯ ꓠꓵ ꓠꓲꓹ ꓕꓱ ꓟ ꓔꓯ ꓘꓴ ꓣꓴ ꓟꓶ ꓢꓴ ꓕꓲ ꓣꓳ ꓡꓰ ꓕꓲ ꓣꓳ ꓠꓬ ꓘꓴ ꓜꓲ ꓞꓳ ꓗꓪ ꓟ ꓢꓲ ꓤ ꓐꓴ ꓥꓳ꓿ ꓖꓳ ꓡꓱ ꓠꓬꓲ ꓪꓴ-ꓢ ꓠꓲꓹ ꓠꓵ ꓟ꓾ ꓠꓲꓹ ꓠꓵ ꓟ꓾ ꓠꓲꓹ ꓟ ꓐꓱ ꓶ ꓜꓶꓻ ꓔ ꓟ ꓦꓲ ꓪꓴ-ꓢ ꓬꓲ ꓠꓲꓹ ꓟ ꓠꓬ ꓘꓴ ꓜꓲ ꓞꓳ ꓕꓱ ꓟ ꓗꓪ ꓙꓳ ꓥ ꓥ꓿ ꓬꓰ-ꓢꓴ ꓬꓲ ꓠꓲꓹ ꓟ ꓟꓲ ꓘꓴ ꓜꓲ ꓞꓳ ꓕꓱ ꓟ ꓗꓪ ꓙꓳ ꓥꓳ꓿ ꓠꓵ ꓠꓲꓹ ꓕꓱ ꓡꓱ ꓖꓶ ꓔ ꓥꓳ꓿ ꓣꓳ ꓔꓯ ꓟꓲ ꓪꓴ-ꓢ ꓔꓯ ꓠꓲꓹ ꓠꓵ ꓕꓱ ꓡꓱ ꓐꓯ ꓫꓵꓽ ꓥ ꓥ꓿ ꓪꓴ-ꓢ ꓔꓯ ꓠꓲꓹ ꓠꓵ꓾ ꓤ ꓔꓲ ꓔꓯ ꓠꓲꓹ ꓠꓵ꓿ ꓠꓵ ꓠꓲꓹ ꓕꓱ ꓟ ꓠꓬ ꓢꓲꓽ ꓫꓬ ꓟ ꓦ ꓗꓪ ꓚꓳ ꓡ ꓙꓳ ꓥ꓿ ꓢꓲꓽ ꓫꓬ ꓟ ꓦ ꓗꓪ ꓐꓰ ꓓꓱꓼ ꓓꓳ ꓡ ꓟ ꓬꓲ ꓢꓶꓽ꓿ ꓮ ꓕꓯ ꓢꓲꓽ ꓫꓬ ꓟ ꓦ ꓣꓳ ꓠꓯꓸꓼ ꓗꓪ ꓔꓬ ꓠꓬ ꓠꓵ ꓠꓲꓹ ꓕꓱ ꓟ ꓬꓰ-ꓢꓴ ꓔꓯ ꓟꓲ ꓠꓲꓹ ꓠꓵ꓾ ꓪꓴ-ꓢ ꓔꓯ ꓟꓲ ꓠꓲꓹ ꓠꓵ꓾ ꓬꓲꓼ ꓤ ꓠꓬꓲ ꓤ ꓔꓯ ꓟꓲ ꓠꓲꓹ ꓠꓵ꓾ ꓠꓶꓽ ꓛꓳꓽ ꓕꓲ ꓛꓳꓽ ꓔꓯ ꓟꓲ ꓠꓲꓹ ꓠꓵ ꓕꓱ ꓡꓱ ꓬꓰ ꓟ ꓠꓬ ꓘꓴ ꓜꓲ ꓞꓳ ꓕꓱ ꓟ ꓗꓪ ꓐꓰ ꓟꓳꓸ ꓖꓶ ꓔꓬ ꓫꓵꓽ ꓥ ꓥ꓿ ꓟ-ꓕꓲ 22 3 ꓝꓲ 7 ꓗꓪ ꓠꓬ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ ꓪꓴ-ꓢ ꓔꓯ ꓠꓲꓹ ꓠꓵ ꓠꓴ ꓥ꓿ ꓮ ꓟ ꓠꓯꓼ ꓮꓽ ꓟ ꓔꓯ ꓐꓯ ꓫꓵꓽ ꓥ꓿ ꓪꓴ-ꓢ ꓦꓲ ꓗꓪ ꓟ ꓢꓲ ꓤ ꓐꓴ ꓥ꓾ ꓘꓴ ꓜꓲ ꓞꓳ ꓗꓪ ꓟ ꓦ ꓡꓱ ꓢꓴ ꓐꓴ꓾ ꓙꓲ-ꓢꓴ ꓬꓲ ꓢꓲ ꓤ ꓐꓴ ꓔꓯ ꓐꓯ ꓔꓬ ꓫꓵꓽ ꓥ꓿ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ ꓠꓲꓹ ꓠꓵ ꓠ ꓗꓹ ꓠꓴ꓿ ꓮ ꓕꓯ ꓟ-ꓕꓲ 22 3 9 ꓗꓪ ꓐꓯ ꓕꓯ ꓠꓶꓽ ꓛꓳꓽ ꓔꓲ ꓛꓳꓽ ꓔꓯˍ ꓟꓲ ꓠꓲꓹ ꓠꓵ ꓠꓴ꓿ ꓚꓲ ꓛꓬ ꓔꓯˍ ꓡꓰ ꓠꓲꓹ ꓠꓵ ꓠꓬ ꓠꓶꓽ ꓛꓳꓽ ꓔꓲ ꓛꓳꓽ ꓔꓯˍ ꓟꓲ ꓬꓲ ꓖꓳ ꓡꓱ ꓠꓲꓹ ꓠꓵ꓿ ꓮ ꓕꓯ ꓠꓶꓽ ꓛꓳꓽ ꓔꓲ ꓛꓳꓽ ꓐꓯˍ ꓟ ꓠꓬ ꓣꓳ ꓦꓲ ꓑ ꓕꓬ ꓔꓬ ꓢꓴ ꓐꓱ ꓫꓵꓽ ꓟꓽ ꓥ ꓥ꓿ ꓛꓳꓽ ꓒꓯꓹ ꓛꓳꓽ ꓤ ꓣꓳ ꓜꓲꓻ ꓡꓯꓽ ꓘꓳ ꓟꓳꓻ ꓡꓯꓽ ꓘꓳ ꓔꓳꓹ ꓜꓳꓽˍ ꓟ ꓡ ꓞꓳ ꓕꓱ ꓡꓱ ꓫꓵꓽ ꓔꓯˍ ꓟꓲ ꓐꓯ ꓬꓯꓼ ꓥ ꓥ꓿ ꓖꓳ ꓡꓱ ꓠꓬꓲ ꓘꓴ ꓜꓲ ꓞꓳ ꓠꓬ ꓙꓲ-ꓢꓴ ꓕꓵꓼ ꓪ ꓔꓯ ꓒꓵꓽ ꓛꓳˍ ꓕꓯ ꓠꓵꓻ ꓠꓲꓹ ꓠꓯꓸꓼ ꓗꓪ ꓔꓬ ꓟꓽ ꓔꓬ꓿ ꓔꓬ ꓥꓳ ꓥ꓿ ꓬꓳ-ꓦ 15 ꓕꓱ 10 ꓝꓲ ꓥ꓿ ꓬꓰ-ꓢꓴ ꓠꓵꓻ ꓠꓲꓹ ꓠꓯꓸꓼ ꓗꓪ ꓔꓬ꓿ ꓕꓵꓼ ꓪ ꓟꓽ ꓒꓵꓽ ꓛꓳ ꓠꓬ ꓙꓲ-ꓢꓴ ꓠꓵꓻ ꓠꓲꓹ ꓠꓯꓸꓼ ꓗꓪ ꓟꓽ ꓔꓬ ꓣꓳ꓿ ꓮ ꓕꓯ ꓬꓰ-ꓢꓴ ꓔꓯ ꓠꓲꓹ ꓠꓵ ꓢꓴ ꓥꓳ ꓐꓯ ꓠꓬ ꓬꓲ ꓕꓵꓼ ꓪ ꓒꓵꓽ ꓛꓳ ꓥꓳ ꓕꓱ ꓡꓱ ꓐꓯ ꓫꓵꓽ ꓥꓳ ꓥ꓿ ꓠꓬꓲꓸ ꓠꓬꓲ ꓘꓴ ꓜꓲ ꓞꓳ ꓠꓬ ꓪꓴ-ꓢ ꓬꓲ ꓐꓬꓱꓼ ꓡꓰ ꓟ ꓟꓬꓱ ꓓꓳꓽ ꓟꓳꓸ ꓖꓶ ꓠꓹ ꓟ ꓥꓳ ꓥ꓿ ꓮ ꓠꓱ ꓕꓯ ꓟ ꓢꓲꓽ ꓫꓬ ꓦꓬꓼ ꓟꓲ ꓪꓴ-ꓢ ꓐꓬꓱꓼ ꓡꓰ ꓟ ꓟꓬꓱ ꓓꓳꓽ ꓟꓳꓸ ꓖꓶ ꓠꓹ ꓟ ꓥ ꓟ ꓡꓰ ꓐꓰ ꓠꓬꓲꓸ ꓠꓬꓲ ꓪꓴ-ꓢ ꓦꓲ ꓥ ꓟ ꓘꓴ ꓜꓲ ꓞꓳˍ ꓟꓲ ꓪꓴ-ꓢ ꓐꓬꓱꓼ ꓡꓰ ꓟ ꓟꓬꓱ ꓓꓳꓽ ꓟꓳꓸ ꓖꓶ ꓠꓹ ꓟ ꓥ ꓥ꓿ ꓠꓯ ꓞꓲꓹ ꓟ ꓐꓰ ꓛꓲꓽ ꓡꓰˍ ꓟ ꓟꓲ ꓠꓯ ꓕꓱ ꓟ ꓗꓪ ꓐꓰ ꓘꓴ ꓓꓳ ꓡ ꓟ ꓘꓴ ꓜꓲ ꓞꓳ ꓠꓬ ꓪꓴ-ꓢ ꓐꓬꓱꓼ ꓡꓰˍ ꓟ ꓟꓬꓱ ꓓꓳꓽ ꓣꓳ ꓖꓶ ꓠ ꓗꓹ ꓫꓵꓽ ꓥ ꓥ꓿ ꓮꓽ ꓟ ꓔꓯ ꓣꓳ ꓖꓶˍ ꓥ꓿ ꓠꓯ ꓞꓲꓹ ꓗꓪ ꓔꓬ ꓢꓴ ꓔꓯ ꓠꓬꓲ ꓟꓳꓻ ꓓꓴ ꓗꓪ ꓔꓬ ꓢꓴ ꓣꓳ ꓡꓰ ꓪꓴ-ꓢ ꓬꓲ ꓐꓬꓱꓼ ꓡꓰˍ ꓟ ꓟꓬꓱ ꓓꓳꓽ ꓣꓳ ꓖꓶ ꓟꓳꓸ ꓖꓶ ꓕꓱ ꓡꓱ ꓬꓰ ꓠ ꓗꓹ ꓥ ꓥ꓿ ꓮ ꓕꓯ ꓣꓳ ꓔꓯ ꓞꓼ ꓐꓳ ꓔꓯ ꓔꓯꓺ ꓔ꓾ ꓠꓬꓲ ꓟꓳꓻ ꓓꓴ ꓔꓯ ꓔꓯꓺ ꓔ ꓥ ꓥ꓿ ꓮ ꓕꓯ ꓞꓼ ꓐꓳ ꓔꓯ ꓔꓯꓺ ꓔ ꓟ ꓠꓬ ꓟꓬꓽ ꓠꓬꓲ ꓠꓬ ꓣꓳ ꓫꓸ ꓕꓱ ꓘꓶꓽ ꓔꓯ ꓐꓯ ꓫꓵꓽ ꓥ ꓥ꓿ ꓣꓳ ꓫꓸ ꓕꓱˍ ꓟ ꓠꓬ ꓢꓴ ꓐꓱ ꓶ ꓠ ꓠꓹ ꓢꓽˍ ꓟ꓾ ꓠ ꓠꓹ ꓟꓬꓽˍ ꓟ꓾ ꓠ ꓠꓹ ꓙꓲˍ ꓟ꓾ ꓛꓲˍ ꓟ ꓒꓬꓱꓼ ꓡ ꓝꓲ ꓕꓱ ꓡꓱ ꓐꓯ ꓫꓵꓽ ꓥ ꓥ꓿ ꓮ ꓕꓯ ꓠꓬꓲ ꓟꓳꓻ ꓓꓴ ꓐꓯˍ ꓟ ꓠꓬ ꓫꓵꓽ ꓔꓯ ꓐꓯˍ ꓥꓳ ꓡꓰ ꓠꓬ ꓠꓬꓲ ꓟꓳꓻ ꓓꓴ ꓔ ꓟ ꓠꓯ ꓣꓳ ꓞꓳ ꓙꓳˍ ꓟ ꓔꓯ ꓐꓯ ꓫꓵꓽ ꓥ ꓥ꓿ ꓠꓬꓲ ꓟꓳꓻ ꓓꓴ ꓤ ꓠꓱ ꓐꓴˍ ꓡꓰ ꓐꓰ ꓞꓳ ꓙꓳ꓾ ꓪꓴ-ꓢ ꓬꓲ ꓤ ꓠꓱ ꓐꓴˍ ꓡꓰ ꓐꓰ ꓞꓳ ꓙꓳ꓿ ꓕꓱ ꓡꓱ ꓬꓰ ꓔꓬ ꓕꓯ ꓣꓳ ꓚꓳ ꓡꓳ ꓗꓪ ꓟ ꓡ ꓞꓳ ꓐꓱ ꓶ ꓠꓬ ꓠꓬꓲ ꓟꓳꓻ ꓓꓴ ꓒꓬꓱꓼ ꓡ ꓫꓵꓽ꓿ ꓦꓯꓸ ꓕꓯ ꓠꓴ ꓪꓽ ꓔꓯ ꓐꓯ ꓖꓶ ꓝꓳ ꓥ ꓥꓪ ꓠꓴ ꓢꓳ ꓦꓲ ꓗꓪ ꓟꓸ ꓟ ꓔꓬ ꓔꓬ ꓥ ꓥ꓿ ꓬꓲ ꓢꓲ ꓒꓽ ꓠꓬ ꓥꓪ ꓠꓴ ꓔꓯ ꓟꓸ ꓢꓴ꓾ ꓬꓲ ꓢꓲ ꓟ ꓠꓬ ꓟꓬꓱꓽ ꓬꓰ ꓢꓴ ꓥ꓾ ꓗꓪ ꓐꓳ ꓡꓰ ꓢ ꓗꓪ ꓟꓬꓱꓽ ꓬꓰ ꓫꓵꓽ꓿ ꓮ ꓕꓯ ꓐꓳ ꓡꓰ ꓢ ꓗꓪ ꓟꓬꓱꓽ ꓬꓰ ꓔꓬ ꓕꓯ ꓬꓲ ꓠꓬ ꓦ ꓡꓱ ꓢꓴ ꓕꓲ ꓣꓳ꓾ ꓟꓸ ꓒ ꓬꓲ ꓢꓲ ꓟ ꓕꓲ ꓣꓳ꓿ ꓮ ꓕꓯ ꓬꓲ ꓛꓳꓽ ꓒꓯꓹ ꓖꓳ ꓟ ꓠꓲ ꓟꓽ ꓦ ꓡꓱ ꓢꓴ꓿ ꓮ ꓖꓼ ꓘꓶꓸ ꓕꓽ ꓡꓯꓽ ꓘꓳ꓾ ꓜꓻ ꓖꓶ ꓕꓲ ꓪꓽ꓾ ꓜꓽ ꓟꓬꓱꓽ ꓖꓶ ꓕꓲ ꓪꓽ ꓬꓰ ꓟꓶ ꓫꓵ ꓫꓵ ꓗꓷ ꓡꓰ ꓕꓯ ꓤ ꓟꓶ ꓤ ꓖꓳ ꓟ ꓠꓬ ꓬꓲ ꓛꓳꓽ ꓒꓯꓹ ꓖꓳ ꓟ ꓠꓬ ꓛꓳꓽ ꓒꓯꓹ ꓠꓴ ꓟꓳꓻ ꓓꓳ ꓙꓳˍ ꓠꓬ ꓥꓪ ꓗꓷ ꓙꓳˍ꓾ ꓠꓴ ꓦꓲ ꓙꓳˍ ꓠꓬ ꓥꓪ ꓗꓷ ꓙꓳˍ꓾ ꓠꓴ ꓒꓴ ꓙꓳˍ ꓠꓬ ꓥꓪ ꓗꓷ ꓙꓳˍ꓾ ꓠꓴ ꓟꓬꓱꓽ ꓙꓳˍ ꓠꓬ ꓥꓪ ꓗꓷ ꓙꓳˍ꓿ ꓮ ꓡꓲ ꓟꓲ ꓠꓴ ꓥꓪ ꓟꓽ ꓙꓳ ꓫꓵꓽ ꓕꓲ ꓫꓵꓽ ꓙꓳˍ ꓥ꓾ ꓠꓴ ꓥꓪ ꓔꓯ ꓟꓽ ꓖꓶ ꓡ ꓕꓱ ꓡꓱ ꓐꓯˍ ꓠꓴ꓿ ꓮ ꓡꓲ ꓐꓯ ꓡ ꓕꓽ ꓮ ꓐꓶ ꓮꓸ ꓫꓵ ꓔꓯ ꓐꓯˍ ꓟꓵ ꓥꓪ ꓬꓲ ꓔꓯ ꓟꓽ ꓖꓶ ꓫꓵꓽ ꓥ ꓙꓳˍ ꓢꓲ ꓬꓲ ꓟꓽ ꓙꓳ ꓫꓵꓽ ꓠꓽ ꓮꓸ ꓫꓵ ꓥ ꓢꓶ ꓕꓲ ꓦꓬꓼ ꓙꓽ ꓟꓶ ꓠ ꓗꓹ ꓬꓰ ꓙꓳ꓿ ꓮ ꓕꓯ ꓗꓸ ꓠꓯꓹ ꓓꓵꓽ ꓙꓽ ꓛꓲ ꓕꓯ ꓬꓲ ꓠꓬꓲ ꓦ ꓡꓱ ꓢꓴ ꓕꓲ ꓣꓳ ꓥ ꓫꓵꓽ꓿ ꓮ ꓕꓯ ꓬꓲ ꓦ ꓡꓱ ꓢꓴ ꓥ ꓟ ꓠꓲ ꓠꓲ ꓮꓸ ꓛꓳ ꓒꓯꓹ ꓔꓯ ꓠꓯ ꓟꓽ ꓐꓯ ꓖꓶ ꓔ ꓟꓽ ꓢꓷꓸ ꓝꓲ꓿ ꓖꓳ ꓡꓱ ꓟꓲ ꓬꓲ ꓫꓸ ꓕꓱ ꓠꓴ ꓟ ꓬꓲ ꓞꓳ ꓙꓳ ꓠꓴ ꓟ ꓠꓲ ꓖꓳ ꓮꓸ ꓛꓳ ꓒꓯꓹ ꓟ ꓔꓯ ꓟꓽ ꓫꓱꓸ ꓔ ꓫꓵꓽ꓿ ꓮ ꓕꓯ ꓟꓸ ꓟ ꓕꓱ ꓟ ꓠꓬ ꓦ ꓡꓱ ꓢꓴ ꓡꓰ ꓐꓰ ꓞꓳ ꓙꓳ ꓔꓬ꓾ ꓬꓲ ꓫꓸ ꓕꓱ ꓟꓲ ꓙꓲˍ ꓟ ꓕꓱ ꓔꓬ꓾ ꓞꓳ ꓙꓳˍ ꓟꓲ ꓙꓲˍ ꓟ ꓚꓱꓹ ꓗꓪ ꓞꓳ ꓙꓳ ꓔꓬ ꓕꓯ ꓜꓽ ꓟꓶ ꓜꓽ ꓖꓳ ꓕꓱ ꓟ ꓖꓳ ꓳ ꓡꓰ ꓙꓳ ꓠꓲꓹ ꓫꓵˍ ꓫꓵꓽ꓿ ꓬꓲ ꓛꓳ ꓒꓯꓹ ꓟ ꓶ ꓮ ꓕꓯ ꓠꓴ ꓥꓪ ꓟꓽ ꓙꓳ ꓫꓵꓽ ꓕꓲ ꓫꓵꓽ ꓙꓳ ꓠꓴ ꓥꓪ ꓔꓯ ꓟꓽ ꓖꓶ ꓡ ꓕꓲ ꓐꓯ ꓕꓯ ꓮ ꓡꓲ ꓓꓻ ꓟꓲ ꓕꓲ ꓙꓽ ꓟꓶ ꓢꓲ ꓗꓸ ꓠꓯꓸ ꓠꓬ ꓪꓽ ꓘꓴ ꓦꓬꓼ ꓧꓳꓽ ꓠ ꓔ ꓐꓷˍ ꓕꓲ ꓐꓯ ꓢꓲ ꓥ ꓛꓳ ꓒꓯꓹ ꓟ ꓔꓯ ꓢꓲ ꓒꓯꓹ ꓠꓬꓲ ꓛꓲ ꓡ ꓪꓽ ꓘꓴ ꓦꓬꓼ ꓧꓳꓽ ꓔꓯꓹ ꓬꓰ꓾ ꓢꓲ ꓒꓯꓹ ꓦꓬꓼ ꓛꓲ ꓡ ꓪꓽ ꓘꓴ ꓦꓬꓼ ꓧꓳꓽ ꓔꓯꓹ ꓬꓰ ꓕꓽ ꓠꓬꓲ ꓠ ꓚꓲ ꓧꓳꓽ ꓖꓶˍ ꓕꓽ ꓦ ꓡꓱ ꓡꓳ꓿ ꓦ ꓡꓱ ꓠꓲꓹ ꓫꓵ ꓔꓬ ꓫꓵꓽ꓿ ꓟꓸ ꓟ ꓕꓱ ꓟ ꓬꓲ ꓞꓳ ꓙꓳ ꓚꓱꓹ ꓖꓳ ꓟ ꓬꓲ ꓟꓶ ꓠꓲꓹ ꓫꓵˍ ꓫꓵꓽ꓿ ꓕꓱ ꓟ ꓫꓱꓸ ꓫꓱˍ ꓟ ꓔꓯ ꓐꓯ ꓫꓵꓽ꓿ ꓠꓬꓲꓸ ꓠꓬꓲ ꓣꓳ ꓘꓴ ꓜꓲ ꓞꓳ ꓟꓲ ꓪꓴ-ꓢ ꓬꓲ ꓐꓲ ꓡꓱ ꓟ ꓟꓬꓱ ꓓꓳꓽ ꓟꓳꓸ ꓖꓶ ꓢꓴ ꓥ ꓐꓯˍ ꓟ ꓠꓬ ꓕꓱ ꓡꓱ ꓫꓵꓽ ꓔꓯ ꓐꓯˍ ꓥ꓿ ꓥ ꓠꓴ ꓟꓸ ꓟꓲ ꓟꓸ ꓖꓶ ꓟꓽ ꓗꓴꓸ ꓕꓱ ꓡꓱ ꓐꓯ ꓢꓲ ꓠꓬꓲ ꓪꓴ-ꓢ ꓟꓬꓱ ꓓꓳꓽ ꓟꓳꓸ ꓖꓶ ꓟꓽ ꓐ ꓡ ꓟ ꓟꓽ ꓥ ꓥ꓿ ꓠꓴ ꓞꓳ ꓙꓳˍ ꓟ ꓗꓪ ꓐꓰ ꓠꓴ ꓫꓸ ꓕꓱˍ ꓟ ꓗꓪ ꓐꓰ ꓪꓴ-ꓢ ꓬꓲ ꓟꓬꓱ ꓓꓳꓽ ꓓꓳ ꓡ ꓢꓲ ꓠꓬꓲ ꓠꓯ ꓞꓲꓹ ꓗꓪ ꓔꓬ ꓢꓴ ꓔꓯ ꓠꓬꓲ ꓟꓳꓻ ꓓꓴ ꓣꓳ ꓖꓶ ꓐ ꓡ ꓥ ꓥ꓿ ꓖꓳ ꓡꓱ ꓠꓬꓲ ꓘꓴ ꓜꓲ ꓞꓳ ꓗꓪ ꓐꓰ ꓪꓴ-ꓢ ꓟꓬꓱ ꓓꓳꓽ ꓟꓳꓸ ꓖꓶ ꓐ ꓡ ꓥ ꓥ꓿ ꓘꓴ ꓜꓲ ꓞꓳ ꓐꓰ ꓘꓴ ꓜꓲ ꓞꓳ ꓗꓪ ꓟ ꓧꓳꓽ ꓢꓴ ꓐꓴ ꓢꓯꓼ ꓐꓽˍ ꓠꓬ ꓟꓽ ꓢꓲꓽ ꓟꓽ ꓫꓬ ꓟ ꓠꓯꓸꓼ ꓗꓪ ꓞꓳ ꓙꓳˍ ꓠꓬ ꓣꓳ ꓫꓸ ꓕꓱˍ ꓟ ꓐꓰ ꓣꓳ ꓞꓳ ꓙꓳˍ ꓟ ꓢꓴ ꓐꓱ ꓶ ꓔꓯ ꓢꓴ ꓓꓴ ꓟꓽ ꓗꓷ ꓡꓰ ꓐꓷˍ ꓠꓬ ꓦ ꓗꓪ ꓢꓯꓼ ꓐꓽ ꓡꓰˍ ꓥ꓿ ꓦ ꓗꓪ ꓢꓯꓼ ꓐꓽ ꓡꓰ ꓕꓯ ꓘꓴ ꓜꓲ ꓞꓳ ꓕꓱ ꓟ ꓠꓬ ꓪꓴ-ꓢ ꓟꓬꓱ ꓓꓳꓽ ꓕꓱ ꓟ ꓣꓳ ꓖꓶ ꓟꓽ ꓐ ꓡ ꓥ꓿ ꓢꓴ ꓔꓯ ꓟꓳꓸ ꓖꓶ ꓟꓽ ꓐ ꓡ꓿ ꓖꓳ ꓡꓱ ꓠꓬꓲ ꓖꓳ ꓡꓱ ꓟꓽ ꓗꓷ ꓡꓰ ꓠꓹ ꓟ ꓣꓳ ꓠꓬ ꓧꓪꓸ ꓛꓲ ꓔ ꓠ ꓗꓹ ꓥ ꓥ꓿ ꓮ ꓟꓶ ꓝꓮꓲ ꓕꓲ ꓟ ꓥ ꓘꓴ ꓜꓲ ꓞꓳ ꓔꓯ ꓐꓯˍ ꓟ ꓪꓴ-ꓢ ꓦꓲ ꓐꓯˍ ꓟ ꓕꓲ ꓗꓪ ꓖꓴ ꓡꓰꓳ ꓥ꓿ ꓮ ꓟꓶ ꓕꓲ ꓟ ꓙꓬ ꓥꓳ ꓥ꓿ ꓮ ꓟꓶ ꓕꓲ ꓟ ꓠꓬ ꓪꓴ-ꓢ ꓗꓴꓷꓼ ꓕꓱ ꓡꓱ ꓐꓯ ꓔ ꓥ ꓥ꓿ ꓘꓴ ꓜꓲ ꓞꓳ ꓠꓬ ꓪꓴ-ꓢ ꓗꓴꓷꓼ ꓥ ꓟ ꓥ꓿ ꓗꓴꓷꓼ ꓕꓱ ꓡꓱ ꓐꓯ ꓔ ꓥ꓿ ꓦꓲ-ꓐꓱ ꓥꓳꓽ ꓗꓪ ꓠꓬ ꓟ-ꓡ-ꓘ ꓕꓱ ꓡꓱ ꓐꓯ ꓥ ꓥ꓿ ꓟ-ꓡ ꓐꓯ ꓠꓬ ꓪ ꓔꓲ꓾ ꓟ-ꓡ-ꓘ ꓐꓯ ꓠꓬ ꓗꓴꓷꓼ꓿ ꓮ ꓡꓲ ꓟꓲ ꓦꓲ-ꓡꓲ ꓥꓳꓽ ꓗꓪ ꓐꓯ ꓕꓯ ꓠꓬ ꓐ-ꓢꓲ-ꓡꓲ-ꓬ ꓕꓱ ꓡꓱ ꓐꓯ ꓥ꓿ ꓮ ꓕꓯ ꓦꓲ-ꓐꓱ ꓥꓳꓽ ꓗꓪ ꓐꓯ ꓟꓲ ꓦꓲ-ꓡꓲ ꓥꓳꓽ ꓗꓪ ꓐꓯ ꓟꓲ ꓗꓴꓷꓼ ꓐꓯ ꓟ ꓕꓱ ꓟ ꓬꓲ ꓟꓸ ꓟꓲ ꓠꓬ ꓠꓬꓲꓽ ꓫꓵꓽ ꓕꓱ ꓡꓱ ꓓꓳ ꓡ ꓥ ꓥ꓿ ꓬꓲ ꓟꓸ ꓟꓲ ꓠꓬꓲꓽ ꓫꓵꓽ ꓮ ꓕꓯ ꓬꓲ ꓪꓴꓸ ꓕꓲ ꓘꓶꓽ ꓥ꓿ ꓬꓲ ꓟꓸ ꓟꓲ ꓬꓲ ꓪꓴꓸ ꓕꓲ ꓫꓵꓽ ꓟ ꓠꓬ ꓪ ꓔꓲ ꓡꓲꓽ ꓙꓲˍ ꓟ ꓕꓱ ꓡꓱ ꓐꓯˍ ꓫꓵꓽ ꓥ ꓥ꓿ ꓪ ꓔꓲ ꓡꓲꓽ ꓙꓲˍ ꓟ ꓟꓵꓽ ꓔꓯ ꓠꓬ ꓗꓴꓷꓼ ꓕꓱ ꓡꓱ ꓐꓯˍ ꓫꓵꓽ ꓥ ꓥ꓿ ꓮ ꓕꓯ ꓗꓴꓷꓼ ꓕꓲ ꓟ ꓙꓳˍ ꓕꓯ ꓬꓲ ꓪ ꓔꓲ ꓙꓳˍ ꓫꓵꓽ꓿ ꓮ ꓕꓯ ꓪ ꓔꓲ ꓖꓳ ꓟ ꓡꓰ ꓙꓲꓽ ꓔꓬ ꓫꓵꓽ꓿ ꓖꓳ ꓡꓱ ꓙꓲꓽ ꓔꓬ ꓕꓯ ꓠꓬ ꓗꓴꓷꓼ ꓕꓱ ꓡꓱ ꓐꓯˍ ꓫꓵꓽ ꓥꓳ ꓥ꓿ ꓟꓴꓽ ꓖꓪ ꓕꓳ ꓶ 103 ꓕꓱ 19 ꓝꓲ꓾ 145 ꓕꓱ 11 ꓗꓪ ꓐꓰ 13꓾ ꓟꓳꓸ ꓖꓶ ꓓꓴ 12 ꓕꓱ 10 ꓝꓲ꓾ ꓪ ꓔꓲ ꓡꓰ ꓙꓲꓽˍ ꓟ ꓥ ꓕꓱ ꓡꓱ ꓐꓯˍ ꓫꓵꓽ ꓥꓳ ꓥ꓿ ꓠꓬꓲꓽ ꓫꓵꓽ ꓕꓲ ꓫꓵꓽ ꓗꓪ ꓠꓬ ꓪ ꓔꓲ ꓡꓰ ꓙꓲꓽˍ ꓟ ꓗꓴꓷꓼ꓿ ꓕꓱ ꓟ ꓠꓬ ꓪ ꓔꓲ ꓡꓰ ꓙꓲꓽˍ ꓟ ꓥ꓿ ꓪ ꓔꓲ ꓙꓲꓽˍ ꓟ ꓔꓯˍ ꓟꓲ ꓗꓴꓷꓼ꓾ ꓪ ꓔꓲ ꓡꓰ ꓙꓲꓽ ꓔꓬ ꓟ ꓗꓴꓷꓼ ꓟꓵꓽ ꓕꓱ ꓟ ꓔꓯ ꓥ꓿ ꓪ ꓔꓲ ꓕꓲ ꓣꓳ ꓡꓰ ꓙꓲꓽ ꓔꓬ ꓟ ꓟꓵꓽ ꓖꓳ ꓟ ꓔꓯˍ ꓟꓲ ꓐ-ꓢꓲ-ꓡꓲ-ꓬ ꓗꓴꓷꓼ ꓕꓱ ꓡꓱ ꓐꓯˍ ꓫꓵꓽ ꓥ ꓥ꓿ ꓙꓲꓽ ꓔꓬ ꓟ ꓗꓴꓷꓼ ꓐꓯ ꓛꓳ ꓥ꓿ ꓪ ꓔꓲ ꓡꓲꓽ ꓙꓲꓽˍ ꓟ ꓗꓴꓷꓼ ꓐꓯ ꓖꓶ ꓕꓲ ꓡꓰ ꓥ꓿ ꓙꓲꓽˍ ꓟ ꓗꓴꓷꓼ ꓕꓱ ꓟ ꓔꓯ ꓗꓴꓷꓼ ꓕꓱ ꓡꓱ ꓐꓯˍ ꓫꓵꓽ ꓥ ꓥ꓿ ꓬꓲ-ꓢ-ꓬ 19 ꓕꓱ 2 ꓝꓲ꓾ ꓟ-ꓕꓲ 24 ꓕꓱ 7 ꓝꓲ꓿ ꓮ ꓕꓯ ꓕꓱ ꓠꓬꓲꓽ ꓘꓶꓽ ꓡꓱꓸꓼ ꓢꓲꓽ ꓫꓬ ꓕꓳ ꓗꓪ ꓡꓳꓸ ꓠꓬꓲ ꓕꓯ ꓠꓬ ꓪꓴ-ꓢ ꓔꓯ ꓐꓯ ꓬꓰˍ ꓫꓵꓽ ꓥ ꓥ꓿ ꓪꓴ-ꓢ ꓠꓬ ꓙꓲꓽ ꓔꓬ ꓢꓴ꓿ ꓮ ꓕꓯ ꓪꓴ-ꓢ ꓠꓬ ꓙꓲꓽ ꓔꓬ ꓟ ꓗꓴꓷꓼ ꓕꓲ ꓙꓳˍ ꓕꓯ ꓕꓲ ꓟꓲ ꓠꓯ ꓡꓱꓸꓼ ꓔꓯ ꓙꓲꓽ ꓔꓬ ꓫꓵꓽ ꓪꓴ-ꓢ ꓠꓬ꓿ ꓪꓴ-ꓢ ꓠꓬ ꓙꓲꓽ ꓢꓴ ꓕꓲ ꓟꓲ ꓠꓯ ꓡꓱꓸꓼ ꓟ ꓠꓬ ꓪꓴ-ꓢ ꓬꓲ ꓗꓴꓷꓼ꓿ ꓦ ꓡꓱ ꓟꓽ ꓦ ꓡꓱ ꓡꓰ ꓪꓴ-ꓢ ꓡꓰ ꓙꓲꓽ ꓔꓬ ꓟ ꓠꓯꓸ ꓘꓪ ꓕꓱ ꓡꓱ ꓔꓬ ꓫꓵꓽ ꓥ ꓥ꓿ ꓕꓲ ꓟꓲ ꓠꓯ ꓡꓱꓸꓼ ꓚꓰꓼ ꓔ ꓡꓳ ꓫꓵꓽ ꓮꓽ ꓙꓵ ꓕꓯꓽ ꓢꓲ ꓗꓪ ꓙꓲꓽ ꓢꓴ ꓕꓱ ꓟ ꓠꓬ ꓪꓴ-ꓢ ꓥ ꓥ꓿ ꓖꓳ ꓡꓱ ꓠꓬꓲ ꓟꓴꓽ ꓖꓪ 103 ꓕꓱ 19 ꓗꓪ ꓕꓱ ꓡꓱ ꓐꓯˍ ꓥ꓿ ꓪꓴ-ꓢ ꓠꓬ ꓕꓲ ꓟꓲ ꓠꓯ ꓡꓱꓸꓼ ꓙꓲꓽ ꓢꓴ ꓪ ꓔꓲ ꓥ ꓡꓳ꓿ ꓟꓴꓽ ꓖꓪ ꓕꓳ ꓶ ꓗꓪ ꓐꓯˍ ꓕꓯ ꓬꓲ ꓧꓪꓽ ꓧꓪꓽ ꓡꓰ ꓟꓴꓽ ꓗꓪ ꓕꓯꓽ ꓢꓲ ꓗꓪ ꓬꓲ ꓗꓴꓷꓼ ꓔꓶ ꓗꓷ ꓢꓲ ꓙꓳˍ ꓟ ꓥ ꓔ ꓑꓳꓸ ꓔꓯ ꓙꓲꓽ ꓔꓬ ꓡꓳ ꓕꓱ ꓡꓱ ꓐꓯˍ ꓫꓵꓽ꓿ ꓮ ꓕꓯ ꓪꓴ-ꓢ ꓬꓲ ꓗꓴꓷꓼ ꓟ ꓠꓴ ꓟꓴꓽ ꓗꓪ ꓗꓪ ꓔꓶ ꓔ ꓠꓬꓲ ꓪꓴꓸ ꓡꓰ ꓢꓲ ꓠꓬꓲ ꓙꓳˍ ꓟ ꓥ ꓔ ꓑꓳꓸ ꓔꓯ ꓙꓲꓽ ꓔꓬ ꓕꓯ ꓟꓲ ꓠꓯ ꓗꓪ ꓛꓲ ꓙꓲꓽ ꓔꓬ ꓫꓵꓽ ꓥ ꓥ꓿ ꓟꓲ ꓠꓯ ꓠꓯꓸ ꓘꓪ ꓔꓬ ꓢꓴ ꓔꓯ ꓡꓰ ꓪꓴ-ꓢ ꓡꓰ ꓙꓲꓽ ꓔꓬ ꓫꓵꓽ ꓥ ꓥ꓿ ꓟ-ꓕꓲ 6 ꓕꓱ 33 ꓗꓪ ꓮꓽ ꓟ ꓥ ꓘꓶꓸ ꓐꓯ ꓔꓬ ꓟ ꓥ꓿ ꓮ ꓡꓲ ꓐꓯˍ ꓪꓴ-ꓢ ꓬꓲ ꓗꓴꓷꓼ ꓐꓰ ꓬꓲ ꓙꓲꓻ ꓫꓬꓹ ꓟ ꓔꓯ ꓧꓶꓸ ꓕꓲ ꓧꓪ ꓣꓳ ꓥ꓿ ꓬꓰ-ꓢꓴ ꓡꓰ ꓕꓱ ꓡꓱ ꓐꓯˍ ꓥ꓿ ꓪꓴ-ꓢ ꓬꓲ ꓗꓴꓷꓼ ꓔꓯ ꓧꓶꓸ ꓕꓲ ꓧꓪ꓿ ꓐꓯ ꓕꓯ ꓕꓱ ꓟ ꓮꓸ ꓫꓵ ꓔꓯ ꓐꓯ ꓔꓯ ꓥ ꓪꓴ-ꓢ ꓬꓲ ꓗꓴꓷꓼ ꓪ ꓔꓲ ꓡꓰ ꓙꓲˍ ꓟ ꓔꓯ ꓗꓴꓷꓼ ꓐꓯ ꓗꓷ ꓕꓯ ꓮ ꓡꓲ ꓐꓱ ꓫꓵꓽ ꓥ ꓪꓴ-ꓢ ꓬꓲ ꓗꓴꓷꓼ ꓔꓯ ꓧꓪ ꓐꓯ ꓕꓯ ꓪꓴ-ꓢ ꓡꓰ ꓙꓲˍ ꓟ ꓕꓱ ꓟ ꓔꓯ ꓧꓪ ꓐꓯ ꓫꓵꓽ꓿ ꓣꓳ ꓔꓯ ꓪꓴ-ꓢ ꓡꓰ ꓙꓲꓽ ꓝꓲ ꓐꓱ ꓫꓵꓽ ꓥ꓿ ꓪꓴ-ꓢ ꓡꓰ ꓙꓲꓽ ꓔꓬ ꓟ ꓗꓴꓷꓼ ꓕꓱ ꓟ ꓗꓪ ꓧꓶꓸ ꓕꓯ ꓔꓬ ꓖꓳ ꓕꓯ ꓬꓲ ꓗꓴꓷꓼ ꓗꓪ ꓟ ꓑ ꓫꓬꓼ ꓗꓷ ꓡꓰ ꓕꓯ ꓣꓱꓽ ꓬꓯꓼ ꓟ ꓪ ꓔꓲ ꓕꓱ ꓟ ꓡꓰ ꓖꓶ ꓡ ꓥꓳ ꓕꓱ ꓡꓱ ꓐꓱ ꓫꓵꓽ ꓥ ꓥ꓿ ꓮ ꓕꓯ ꓣꓳ ꓠꓬ ꓪꓴ-ꓢ ꓬꓲ ꓑ ꓫꓬꓼ ꓧꓶꓸ ꓕꓯ ꓬꓲ ꓪꓴ-ꓢ ꓡꓰ ꓣꓳ ꓔꓯ ꓙꓲꓽ ꓝꓲ ꓣꓳ ꓠꓬ ꓪꓴ-ꓢ ꓙꓲˍ ꓟ ꓠꓯꓸꓼ ꓗꓪ ꓔꓬ ꓣꓳ ꓕꓱ ꓡꓱ ꓔꓬ ꓐ ꓠꓬ ꓣꓱꓽ ꓬꓯꓼ ꓟ ꓠꓬ ꓪ ꓔꓲ ꓕꓲ ꓟꓲ ꓠꓯ ꓡꓱꓸꓼ ꓔꓯ ꓙꓲꓽ ꓢꓴ ꓪ ꓔꓲ ꓬꓲ ꓡꓰ ꓣꓳ ꓔꓯ ꓖꓶ ꓡ ꓥꓳ ꓕꓱ ꓡꓱ ꓐꓱ ꓫꓵꓽ ꓥ ꓥ꓿ ꓖꓳ ꓡꓱ ꓠꓬꓲ ꓠꓬꓲꓸ ꓠꓬꓲ ꓣꓳ ꓠꓬ ꓪꓴ-ꓢ ꓡꓰ ꓙꓲꓽ ꓔꓬ ꓟ ꓗꓴꓷꓼ ꓠꓯꓸꓼ ꓗꓪ ꓔꓬ ꓡ꓾ ꓬꓲ ꓑ ꓫꓬꓼ ꓬꓰ ꓔꓬ ꓡ꓿ ꓪꓴ-ꓢ ꓡꓰ ꓙꓲˍ ꓟ ꓗꓴꓷꓼ ꓠꓯꓸꓼ ꓗꓪ ꓔꓬ ꓢꓴ ꓬꓲ ꓑ ꓫꓬꓼ ꓬꓰ ꓔꓬ ꓠꓬ ꓮꓽ ꓟ ꓠꓲꓹ ꓡꓶꓽ ꓛꓳˍ ꓥ꓿ ꓪꓴ-ꓢ ꓠꓲꓹ ꓡꓶꓽ꓾ ꓪꓴ-ꓢ ꓠꓲꓹ ꓡꓶꓽ ꓛꓳˍ ꓟꓽ ꓛꓳˍ ꓐꓯˍ ꓟ ꓕꓱ ꓟ ꓥꓳ ꓥ꓿ ꓪꓴ-ꓢ ꓠꓲꓹ ꓡꓶꓽ ꓟꓽ ꓛꓳ ꓢꓲ ꓠꓬꓲ ꓪꓴ-ꓢ ꓙꓲˍ ꓟ ꓗꓴꓷꓼ ꓠꓯꓸꓼ ꓗꓪ ꓔꓬ ꓐꓯ ꓕꓯ ꓐꓯ ꓟꓽ ꓬꓯꓼ ꓡꓰꓳ ꓥ꓿ ꓮ ꓡꓲ ꓐꓯ ꓠꓬ ꓗꓴꓷꓼ ꓗꓪ ꓟ ꓑ ꓫꓬꓼ ꓠꓬ ꓬꓲ ꓙꓲꓽ ꓢꓴ ꓕꓱ ꓟ ꓔꓯ ꓒꓵꓽ ꓛꓳ ꓠ ꓗꓹ ꓥ ꓥ꓿ ꓖꓳ ꓡꓱ ꓠꓬ ꓪꓴ-ꓢ ꓡꓰ ꓙꓲˍ ꓟ ꓠꓯꓸꓼ ꓗꓪ ꓔꓬ ꓐꓷˍ ꓠꓬ ꓪꓴ-ꓢ ꓬꓲ ꓠꓲꓹ ꓡꓶꓽ ꓕꓱ ꓟ ꓛꓳ ꓠ ꓗꓹ ꓥ ꓥ꓿ ꓖꓳ ꓡꓱ ꓠꓬ ꓪꓴ-ꓢ ꓠꓲꓹ ꓡꓶꓽ ꓛꓳ ꓢꓴ ꓕꓱ ꓟ ꓠꓬ ꓮ ꓡꓲ ꓫꓵꓽ ꓡ ꓝꓳ ꓥ꓿ ꓪꓴ-ꓢ ꓠꓲꓹ ꓡꓶꓽ ꓛꓳˍ ꓠꓬ ꓙꓲ-ꓢꓴ ꓔꓯ ꓙꓲ-ꓢꓴ ꓕꓱ ꓕꓲ ꓣꓳ ꓠꓬ ꓬꓰ-ꓢꓴ ꓔꓯ ꓙꓲ-ꓢꓴ ꓥ꓿ ꓪꓴ-ꓢ ꓠꓲꓹ ꓡꓶꓽ ꓛꓳ ꓢꓴ ꓠꓬ ꓬꓰ-ꓢꓴ ꓔꓯ ꓙꓲ-ꓢꓴ꓿ ꓬꓰ-ꓢꓴ ꓔꓯ ꓟꓽ ꓙꓲ-ꓢꓴ ꓠꓬ ꓪꓴ-ꓢ ꓠꓲꓹ ꓡꓶꓽ ꓛꓳ ꓟꓽ ꓐ ꓡ ꓥ꓿ ꓝꓮꓲ ꓠꓬ ꓦ ꓗꓪ ꓫꓬꓹ ꓦꓵ ꓔ ꓢꓴ꓾ ꓢꓲꓽ ꓫꓬ ꓟ ꓦ ꓡꓰ ꓦ ꓗꓪ ꓦꓵ ꓔ ꓢꓴ ꓕꓱ ꓟ ꓡꓰ ꓪꓴ-ꓢ ꓬꓲ ꓠꓲꓹ ꓡꓶꓽ ꓛꓳ ꓐ ꓡ ꓥ ꓥ꓿ ꓖꓳ ꓡꓱ ꓠꓬ ꓪꓴ-ꓢ ꓗꓴꓷꓼ ꓗꓪ ꓟ ꓑ ꓫꓬꓼ ꓠꓬ ꓡꓱ ꓫꓵꓽ ꓡ ꓝꓳ ꓥ꓿ ꓬꓰ-ꓢꓴ ꓔꓯ ꓙꓲ-ꓢꓴ ꓦ ꓗꓪ ꓫꓬꓹ ꓦꓵ ꓔ ꓢꓴ ꓕꓱ ꓟ ꓢꓲ ꓪꓴ-ꓢ ꓬꓲ ꓗꓴꓷꓼ ꓗꓪ ꓟ ꓑ ꓫꓬꓼ꓾ ꓪꓴ-ꓢ ꓡꓰ ꓙꓲˍ ꓟ ꓠꓯꓸꓼ ꓗꓪ ꓔꓬ ꓢꓴ꓾ ꓪꓴ-ꓢ ꓬꓲ ꓗꓴꓷꓼ ꓔꓯ ꓧꓪ ꓢꓴ ꓐꓯˍ ꓟ ꓕꓱ ꓟ ꓔꓯ ꓐꓯ ꓥ ꓥ꓿ ꓖꓳ ꓡꓱ ꓠꓬꓲ ꓟ-ꓕꓲ 5 ꓕꓱ 19、20 ꓧꓪ ꓟꓲ ꓕꓱ ꓟ ꓙꓳˍ ꓥꓳ ꓥ꓿ ꓬꓳ-ꓦ 3 ꓕꓱ 5 ꓝꓲꓸ ꓗꓪˍ ꓟꓲ ꓙꓳˍ ꓥꓳ꓿ ꓖꓳ ꓡꓱ ꓠꓬ ꓪꓴ-ꓢ ꓠꓲꓹ ꓡꓶꓽ ꓛꓳ ꓢꓴ ꓠꓬ ꓬꓰ-ꓢꓴ ꓔꓯ ꓙꓵꓻ ꓢꓴ꓾ ꓬꓰ-ꓢꓴ ꓔꓯ ꓙꓵꓻ ꓢꓴ ꓠꓬ ꓦ ꓗꓪ ꓫꓬꓹ ꓦꓵ ꓔ ꓢꓴ꓾ ꓦ ꓗꓪ ꓫꓬꓹ ꓦꓵ ꓔ ꓢꓴ ꓠꓬ ꓮ ꓗꓪ ꓓꓵꓽ ꓙꓰ ꓐ ꓡ꓿ ꓪꓴ-ꓢ ꓗꓴꓷꓼ꓾ ꓪꓴ-ꓢ ꓬꓲ ꓗꓴꓷꓼ ꓗꓪ ꓓꓵꓽ ꓙꓰ ꓐ ꓡ꓿ ꓬꓲ ꓑ ꓫꓬꓼ ꓥ꓿ ꓖꓳ ꓡꓱ ꓠꓬ ꓬꓲ ꓑ ꓫꓬꓼ ꓖꓳ ꓟ ꓠꓬ ꓮꓽ ꓟ ꓔꓯ ꓐꓯ ꓔꓬ꓿ ꓪꓴ-ꓢ ꓬꓲ ꓗꓴꓷꓼ ꓕꓲ ꓟ꓾ ꓪꓴ-ꓢ ꓬꓲ ꓑ ꓫꓬꓼ ꓕꓲ ꓟ ꓮꓽ ꓟ ꓔꓯ ꓐꓯ ꓔꓬ꓿ ꓪꓴ-ꓢ ꓙꓲˍ ꓟ ꓠꓯꓸꓼ ꓗꓪ ꓔꓬ ꓟ ꓠꓬ ꓮꓽ ꓟ ꓔꓯ ꓐꓯ ꓔꓬ꓿ ꓘꓴ ꓜꓲ ꓞꓳ ꓔꓯ ꓐꓯ ꓔꓬ ꓫꓵꓽ ꓥ ꓥ꓿ ꓖꓳ ꓡꓱ ꓟꓲ ꓘꓴ ꓜꓲ ꓞꓳ ꓕꓱ ꓟ ꓠꓯꓸꓼ ꓗꓪ ꓠꓬ ꓪꓴ-ꓢ ꓙꓲˍ ꓟ ꓠꓯꓸꓼ ꓗꓪ ꓔꓬ ꓟꓽ ꓫꓳ ꓢꓴ ꓮꓽ ꓘꓶꓸ ꓙꓳ ꓢꓲꓽ ꓥ ꓥ꓿ ꓪꓴ-ꓢ ꓙꓲˍ ꓟ ꓔꓯ ꓛꓳ ꓠꓲꓹ ꓟꓽ ꓫꓵ ꓚꓲ ꓛꓬ ꓙꓲꓽ ꓚꓲ ꓛꓬ ꓛꓳ ꓠꓲꓹ ꓫꓵ ꓥ꓿ ꓖꓳ ꓡꓱ ꓠꓬ ꓮ ꓡꓲ ꓕꓲ ꓫꓵꓽ ꓟꓲ ꓢꓲ ꓠꓹ ꓔ ꓕꓱ ꓟ ꓠꓯꓸꓼ ꓗꓪ ꓙꓲ-ꓢꓴ ꓢꓲ ꓤ ꓙꓲ-ꓢꓴ ꓔꓯ ꓛꓳ ꓢꓴ꓾ ꓘꓴ ꓜꓲ ꓞꓳ ꓗꓪ ꓟ ꓙꓲ-ꓢꓴ ꓔꓯ ꓛꓳ ꓢꓴ꓾ ꓙꓲ-ꓢꓴ ꓔꓯ ꓛꓳ ꓢꓴ ꓠꓬ ꓪꓴ-ꓢ ꓙꓲˍ ꓟ ꓠꓯꓸꓼ ꓗꓪ ꓔꓬ ꓢꓴ ꓥ ꓥ꓿ ꓖꓳ ꓡꓱ ꓠꓬꓲ ꓪꓴ-ꓢ ꓗꓴꓷꓼ ꓗꓪ ꓟ ꓑ ꓫꓬꓼ ꓚꓵ ꓥ ꓟꓽ ꓥ꓾ ꓪꓴ-ꓢ ꓙꓲˍ ꓟ ꓚꓵ ꓚꓵ ꓔꓬ ꓟꓽ ꓔꓬ꓾ ꓣꓳ ꓚꓲ ꓛꓬ ꓣꓳ ꓟꓲ ꓠꓬꓲ ꓠ ꓗꓹ ꓥ ꓥ꓾ ꓣꓳ ꓛꓳ ꓔꓬ ꓟꓽ ꓛꓳ ꓔꓬ ꓟ ꓮ ꓡꓲꓳ ꓐꓯ ꓠꓬ ꓟꓴꓽ ꓖꓪ 103 ꓕꓱ 9 ꓝꓲꓸ ꓗꓪ ꓠꓬ ꓕꓲ ꓟꓲ ꓠꓯ ꓡꓱꓸꓼ ꓔꓯ ꓪꓴ-ꓢ ꓙꓲꓽ ꓔꓬ ꓥ ꓕꓱ ꓡꓱ ꓐꓯ ꓫꓵꓽ ꓥ꓿ ꓖꓳ ꓡꓱ ꓟꓲ ꓡ ꓞꓳ ꓮꓽ ꓙꓵ ꓠꓬ ꓪꓴ-ꓢ ꓡꓰ ꓙꓲˍ ꓟ ꓠꓯꓸꓼ ꓗꓪ ꓔꓬ ꓟ ꓑ ꓫꓬꓼ ꓟꓽ ꓥ ꓫꓵꓽ꓿ ꓪꓴ-ꓢ ꓔꓯ ꓛꓳ ꓔꓬ ꓫꓵꓽ ꓟꓽ ꓥ ꓫꓵꓽ꓿ ꓟꓽ ꓦ ꓡꓱ ꓢꓴ ꓔꓯ ꓟꓲ ꓪꓴ-ꓢ ꓙꓲꓽ ꓔꓬ ꓟꓲ ꓟꓽ ꓦ ꓡꓱ ꓢꓴ ꓪꓴ-ꓢ ꓔꓯ ꓟꓽ ꓛꓳ ꓔꓬ꓾ ꓪꓴ-ꓢ ꓠꓲꓹ ꓡꓶꓽ ꓟꓽ ꓬꓰ ꓔꓬ꓿ ꓘꓴ ꓜꓲ ꓞꓳ ꓔꓯ ꓬꓰ-ꓢꓴ ꓡꓰ ꓙꓲꓽ ꓔꓬ ꓟꓲ ꓘꓴ ꓜꓲ ꓞꓳ ꓮꓽ ꓙꓵ ꓠꓬ ꓪꓴ-ꓢ ꓬꓲ ꓠꓲꓹ ꓡꓶꓽ ꓟꓽ ꓬꓰ ꓔꓬ꓿ ꓙꓲ-ꓢꓴ ꓬꓲ ꓢꓲ ꓤ ꓙꓲ-ꓢꓴ ꓔꓯ ꓚꓵ ꓚꓵ ꓛꓳ ꓢꓴ꓾ ꓐꓹ ꓐ ꓠꓲꓹ ꓡꓶꓽ ꓛꓳ ꓢꓴ꓾ ꓙꓲ-ꓢꓴ ꓔꓯ ꓙꓲ ꓢꓴ꓾ ꓦ ꓗꓪ ꓫꓬꓹ ꓦꓵ ꓔ ꓢꓴ꓾ ꓕꓱ ꓕꓲ ꓧꓪꓽ ꓡꓰ ꓪꓴ-ꓢ ꓬꓲ ꓗꓴꓷꓼ ꓗꓪ ꓟ ꓑ ꓫꓬꓼ ꓚꓵ ꓥ ꓥ꓿ 1 ꓕꓲ-ꓟꓳ-ꓕꓲ-ꓪꓴ 6 ꓕꓱ 15 ꓗꓪ ꓪꓴ-ꓢ ꓠꓬ ꓪ ꓔꓲ ꓕꓯꓽ ꓢꓲ ꓟ ꓪ ꓔꓲ꓾ ꓢꓲ ꓒꓽ ꓕꓯꓽ ꓢꓲ ꓟ ꓢꓲ ꓒꓽ ꓥꓳ ꓕꓱ ꓡꓱ ꓐꓯˍ ꓥ꓿ ꓪ ꓔꓲ ꓐꓴ ꓥ ꓔ ꓑꓳꓸˍ ꓟꓲ ꓪꓴ-ꓢ ꓠꓯꓸ ꓘꓪ ꓡꓰ ꓥ ꓥ꓿ ꓪꓴ-ꓢ ꓙꓲˍ ꓟ ꓠꓯꓸ ꓘꓪ ꓡꓰ ꓥꓳ꓿ ꓬꓲ-ꓢ-ꓬ 37 ꓕꓱ 16 ꓗꓪ ꓐꓯˍ ꓕꓯ ꓕꓲ ꓟꓲ ꓠꓯ ꓡꓱꓸꓼ ꓗꓪ ꓟ ꓗꓴꓷꓼ ꓥ ꓔ ꓑꓳꓸ ꓔꓯ ꓙꓲꓽ ꓢꓴ ꓪꓴ-ꓢ ꓥ ꓠꓴ꓿ ꓦ ꓡꓱ ꓢꓴ ꓟꓽ ꓦ ꓡꓱ ꓢꓴ ꓮ ꓡꓲ ꓫꓵꓽ ꓗꓴꓷꓼ ꓪꓴ-ꓢ ꓔꓯ ꓙꓳ ꓒꓵꓽ ꓢꓴ ꓟꓽ ꓙꓳ ꓒꓵꓽ ꓢꓴ ꓮ ꓡꓲ ꓫꓵꓽ ꓗꓴꓷꓼ ꓔꓯˍ ꓟꓲ ꓪꓴ-ꓢ ꓡꓰ ꓙꓲꓽ ꓔꓬ ꓥ ꓠꓴ꓾ ꓪꓴ-ꓢ ꓙꓲꓽ ꓟ ꓠꓯꓸꓼ ꓗꓪ ꓔꓬ ꓥ꓿ ꓟꓴꓽ ꓖꓪ 47 ꓕꓱ 3 ꓝꓲꓸ ꓗꓪ ꓐꓯˍ ꓕꓯ ꓪꓴ-ꓢ ꓠꓬ ꓟꓲ ꓠꓯ ꓮꓽ ꓙꓵ ꓪꓴꓸ ꓗꓪ ꓟ ꓪꓴ-ꓢ ꓥ ꓡꓳ ꓠꓴ꓿ ꓪꓴ-ꓢ ꓕꓯꓽ ꓢꓲ ꓗꓪ ꓠꓲꓸ ꓐꓯꓼ ꓪꓴ-ꓢ ꓟꓽ ꓙꓳ ꓥ꓿ ꓖꓳ ꓡꓱ ꓟꓲ ꓞꓳ ꓤ ꓮꓽ ꓙꓵ ꓠꓬ ꓪꓴ-ꓢ ꓬꓲ ꓑ ꓫꓬꓼ ꓟꓽ ꓬꓰ ꓔꓬ ꓐꓯˍ ꓟ ꓣꓳ ꓢꓷꓸˍ ꓥ ꓥ꓿ ꓟꓲ ꓠꓯ ꓕꓱ ꓟ ꓠꓬ ꓪꓴ-ꓢ ꓡꓰ ꓙꓲꓽ ꓔꓬꓳ ꓐꓯˍ ꓟꓲ ꓝꓴꓲ ꓑꓶꓸ ꓓꓴ ꓛꓵꓽ ꓡꓰ ꓐꓬ ꓡꓰˍ ꓟ ꓗꓪ ꓓꓵꓽ ꓡꓰꓳ꓿ ꓥꓶˍ ꓟ ꓜꓶꓻ ꓗꓪ ꓔꓬ ꓢꓴ ꓡ ꓞꓳ ꓠꓬ ꓪꓴ-ꓢ ꓙꓲꓽ ꓔꓬ ꓟ ꓔꓯ ꓟꓽ ꓢꓷ꓿ ꓖ-ꓡ-ꓕꓲ-ꓬ 1 ꓕꓱ 4 ꓝꓲ ꓗꓪ ꓐꓯˍ ꓕꓯ ꓥꓶˍ ꓟ ꓜꓶꓻ ꓕꓱ ꓟ ꓗꓪ ꓛꓵꓽ ꓡꓰ ꓐꓬ ꓡꓰˍ ꓟ ꓟꓲ ꓠꓯ ꓕꓱ ꓟ ꓗꓪ ꓔꓬ ꓢꓴ ꓠꓬ ꓪꓴ-ꓢ ꓡꓰ ꓙꓲꓽ ꓔꓬ ꓟ ꓔꓯ ꓟꓽ ꓢꓷ ꓙꓳ꓿ ꓣꓳ ꓠꓬ ꓢꓷꓸˍ ꓥ ꓥ꓿ ꓦ ꓡꓱ ꓢꓴ ꓐꓴ ꓙꓲ-ꓢꓴ ꓬꓲ ꓢꓲ ꓤ ꓐꓴ ꓠꓬ ꓫꓬꓹ ꓦꓵ ꓔ ꓢꓴ ꓠꓬ ꓢꓷꓸˍ꓿ ꓖꓳ ꓡꓱ ꓟꓲ ꓟꓽ ꓢꓷꓸ ꓢꓴ ꓟꓲ ꓠꓯ ꓕꓱ ꓟ ꓗꓪ ꓮꓽ ꓟꓬꓹ ꓙꓳ ꓥ ꓥ꓿ ꓡꓴꓽ ꓘꓹ 19 ꓕꓱ 12 ꓗꓪ ꓥꓶˍ ꓟ ꓜꓶꓻ ꓕꓱ ꓟ ꓗꓪ ꓔꓬ ꓟ ꓡ ꓞꓳ ꓠꓬ ꓪꓴ-ꓢ ꓡꓰ ꓙꓲˍ ꓟ ꓔꓯ ꓒꓳꓹ ꓔꓳꓹˍ ꓡꓳ꓿ ꓖꓳ ꓡꓱ ꓢꓲ ꓠꓬꓲ ꓒꓳꓹ ꓔꓳꓹ ꓢꓴ ꓦ ꓡꓰ ꓙꓲꓽ ꓔꓬ ꓟ ꓠꓯꓸꓼ ꓗꓪ ꓔꓬ ꓡꓳ꓿ ꓖꓳ ꓡꓱ ꓠꓬ ꓘꓴ ꓜꓲ ꓞꓳ ꓗꓪ ꓟꓽ ꓔꓬ ꓐꓷˍ ꓠꓬ ꓪꓴ-ꓢ ꓗꓴꓷꓼ ꓗꓪ ꓟꓽ ꓔꓬ ꓐꓷˍ ꓠꓬ ꓮꓽ ꓟ ꓡꓰ ꓙꓲˍ ꓟ ꓠꓯꓸꓼ ꓗꓪ ꓔꓬ꓿ ꓒꓳꓹ ꓔꓳꓹ ꓢꓴ ꓦ ꓕꓱ ꓟ ꓡꓰ ꓙꓲˍ ꓟ ꓠꓯꓸꓼ ꓗꓪ ꓔꓬ ꓥ ꓐꓯ ꓥ꓿ ꓟꓲ ꓠꓯ ꓞꓳ ꓤ ꓠꓬ ꓮꓽ ꓙꓵ ꓪꓴꓸ ꓗꓪ ꓠꓬ ꓪꓴ-ꓢ ꓡꓰ ꓙꓲꓽ ꓔꓬ ꓟꓲ ꓝꓴꓲ ꓕꓱ ꓟ ꓑꓶꓸ ꓓꓴ ꓛꓵꓽ ꓡꓰ ꓐꓬ ꓡꓰˍ ꓟ ꓐꓰ ꓥꓶˍ ꓟ ꓑꓶꓸ ꓓꓴ ꓘꓴ ꓜꓲ ꓞꓳ ꓠꓯꓸꓼ ꓗꓪ ꓟꓽ ꓔꓬ ꓠꓬ ꓪꓴ-ꓢ ꓗꓴꓷꓼ ꓠꓯꓸꓼ ꓗꓪ ꓟꓽ ꓔꓬ ꓠꓬ ꓒꓳꓹ ꓔꓳꓹ ꓢꓴ ꓦ ꓡꓰ ꓙꓲˍ ꓟ ꓠꓯꓸꓼ ꓗꓪ ꓔꓬ ꓥ ꓐꓯ ꓕꓯ ꓕꓱ ꓟ ꓕꓱ ꓟ ꓔꓲ ꓗꓴꓷꓼ ꓗꓷ ꓡꓰꓳ ꓥ꓿ ꓪꓴ-ꓢ ꓙꓲˍ ꓟ ꓗꓴꓷꓼ ꓠꓯꓸꓼ ꓗꓪ ꓠꓲꓸ ꓐꓯꓼ ꓔꓲ ꓗꓴꓷꓼ ꓙꓳ ꓔꓬ ꓫꓵꓽ꓿ ꓮ ꓕꓯ ꓗꓴꓷꓼ ꓚꓲ ꓟꓽ ꓥ ꓥ ꓕꓱ ꓟ ꓠꓬ ꓗꓴꓷꓼ ꓬꓲ ꓚꓰꓼ ꓕꓲ ꓟ ꓙꓳˍ ꓫꓵꓽ꓿ ꓖꓳ ꓕꓯ ꓠꓴ ꓪꓽ ꓔꓯ ꓐꓯ ꓖꓶ ꓝꓳ ꓥ꓿ ꓦ ꓟꓲ ꓕꓲ ꓛꓬ ꓗꓪ ꓜꓽ ꓫꓵ ꓫꓵ ꓡ ꓠꓴ ꓥ꓿ ꓕꓲ ꓗꓪ ꓜꓽ ꓫꓵ ꓟ ꓟꓴꓽ ꓡꓳ ꓕꓲ ꓣꓳ ꓫꓵ ꓢꓲ ꓙꓰ ꓖꓴ꓿ ꓦ ꓢ ꓘꓴ ꓕꓯ ꓶ ꓕꓲ ꓣꓳ ꓫꓵ ꓡ ꓠꓴ꓿ ꓬꓲ ꓖꓳ ꓢ ꓕꓲ ꓛꓬ ꓗꓪ ꓦ ꓟꓲ ꓠꓲꓸ ꓐꓯ ꓕꓲ ꓘꓪ ꓗꓪ ꓟꓽ ꓙꓰ ꓫꓵ ꓥ꓿ ꓬꓲ ꓔꓯ ꓟ ꓖꓶ ꓕꓲ ꓗꓪ ꓔꓲ ꓫꓵ ꓡ ꓫꓵ꓿ ꓮꓽ ꓢꓳꓸ ꓔꓯ ꓟꓴꓽ ꓡꓳ ꓫꓵ ꓦ ꓟ ꓖꓶ ꓕꓲ ꓗꓪ꓾ ꓢ ꓘꓴ ꓫꓵ ꓡ ꓟ ꓖꓶ ꓕꓲ ꓗꓪ꓾ ꓟꓴꓽ ꓡꓳ ꓫꓵ ꓢꓴ ꓠꓬ ꓙꓲˍ ꓟ ꓜꓽ ꓫꓵ ꓫꓵ ꓫꓵ꓿ ꓗꓷ ꓢ ꓘꓴ ꓕꓲ ꓣꓳ ꓫꓵ ꓡ ꓟ ꓟꓽ ꓙꓲˍ ꓟ ꓫꓵ ꓡ ꓫꓵ꓿ ꓔꓯ ꓟꓴꓽ ꓡꓳ ꓟ ꓠꓬ ꓪꓴ-ꓢ ꓗꓴꓷꓼ ꓕꓲ ꓟ ꓔꓶ ꓥꓳ ꓐꓯ ꓠꓬ꓾ ꓮ ꓢ ꓘꓴ ꓠꓬ ꓒꓳꓹ ꓔꓳꓹ ꓢꓴ ꓦ ꓕꓲ ꓟ ꓡꓰ ꓒꓳꓹ ꓔꓳꓹ ꓟ ꓗꓴꓷꓼ ꓖꓶ ꓕꓲ ꓟ ꓔꓶ ꓡ ꓫꓵ꓿ ꓖꓳ ꓡꓱ ꓠꓬꓲ ꓕꓲ ꓟꓲ ꓠꓯ ꓡꓱꓸꓼ ꓪꓴ-ꓢ ꓡꓰ ꓙꓲꓽ ꓔꓬ ꓡ ꓐꓯˍ ꓟꓲ ꓒꓳꓹ ꓔꓳꓹ ꓢꓴ ꓦ ꓙꓲꓽˍ ꓟ ꓠꓯꓸꓼ ꓗꓪ ꓔꓬ ꓢꓴ ꓕꓲ ꓧꓳꓽ ꓕꓱ ꓡꓱ ꓙꓳ ꓥ ꓥ꓿ ꓪꓴ-ꓢ ꓡꓰ ꓙꓲꓽˍ ꓟ ꓠꓯꓸꓼ ꓗꓪ ꓔꓬ ꓟꓽ ꓫꓳ ꓥ꓿ ꓚꓲ ꓛꓬ ꓔꓯ ꓪꓴ-ꓢ ꓡꓰ ꓟꓽ ꓙꓲꓽ ꓝꓲ ꓥꓶˍ ꓟ ꓦ ꓡꓰ ꓙꓲꓽˍ ꓟ ꓠꓯꓸꓼ ꓗꓪ ꓔꓬ ꓥ ꓙꓳ ꓥ꓿ ꓟꓳꓻ ꓖꓪ 2 ꓕꓱ 1 ꓝꓲꓸ ꓗꓪ ꓐꓰ 3 ꓝꓲꓸ ꓗꓪˍ ꓟꓲ ꓖꓳ ꓡꓱ ꓐꓯ ꓔ ꓥ ꓥ꓿ ꓖꓳ ꓡꓱ ꓠꓬ ꓪꓴ-ꓢ ꓠꓬ ꓛꓵꓽ ꓡꓰ ꓐꓬ ꓡꓰˍ ꓟ ꓟꓲ ꓠꓯ ꓕꓱ ꓟ ꓗꓪ ꓬꓰ-ꓢꓴ ꓙꓲ-ꓢꓴ ꓗꓪ ꓐꓰ ꓗꓴꓷꓼ ꓕꓲ ꓟ ꓔꓶˍ ꓥ ꓥ꓿ ꓟꓲ ꓠꓯ ꓕꓱ ꓟ ꓗꓪ ꓮꓽ ꓚꓵ ꓪꓴꓸ ꓗꓪ ꓠꓬ ꓪꓴ-ꓢ ꓙꓲꓽ ꓔꓬ ꓟꓲ ꓟꓲ ꓠꓯ ꓕꓱ ꓟ ꓗꓪ ꓒꓳꓹ ꓔꓳꓹ ꓢꓴ ꓗꓴꓷꓼ ꓕꓲ ꓟ ꓔꓶ ꓡ ꓟ ꓑꓶꓸ ꓓꓴ ꓦ ꓕꓱ ꓟ ꓡꓰ ꓙꓲꓽˍ ꓟ ꓗꓴꓷꓼ ꓕꓲ ꓟ ꓔꓶ ꓡ ꓟ ꓑꓶꓸ ꓓꓴ ꓙꓲ-ꓢꓴ ꓗꓪ ꓚꓳ ꓗꓴꓷꓼ ꓕꓲ ꓟ ꓔꓶˍ ꓥ꓿ ꓙꓲ-ꓢꓴ ꓗꓴꓷꓼ ꓙꓲ-ꓢꓴ ꓗꓴꓷꓼ ꓔꓶ ꓡ ꓫꓵꓽ ꓬꓰ-ꓢꓴ ꓙꓲ-ꓢꓴ ꓬꓲ ꓗꓴꓷꓼ ꓕꓲ ꓟ ꓔꓶˍ ꓟꓲ ꓠꓯ ꓕꓱ ꓟ ꓗꓪ ꓮ ꓕꓯ ꓙꓲ-ꓢꓴ ꓗꓴꓷꓼ ꓠꓯꓸꓼ ꓗꓪ ꓟ ꓑ ꓫꓬꓼ ꓐꓴ ꓠꓬ ꓕꓲ ꓠꓲꓹ ꓟ ꓡꓱꓸꓼ ꓐꓹ ꓐ ꓔꓯ ꓣꓱꓽ ꓙ ꓥ ꓥ꓿ ꓕꓲ ꓠꓲꓹ ꓟ ꓡꓱꓸꓼ ꓙꓲ-ꓢꓴ ꓗꓴꓷꓼ ꓗꓪ ꓔꓬ ꓢꓴ ꓠꓬ ꓐꓹ ꓐ ꓔꓯ ꓣꓱꓽ ꓙ꓿ ꓒꓳꓹ ꓔꓳꓹ ꓢꓴ ꓦ ꓡꓰ ꓙꓲꓽˍ ꓟ ꓠꓯꓸꓼ ꓗꓪ ꓔꓬ ꓢꓴ ꓠꓬ ꓐꓹ ꓐ ꓔꓯ ꓣꓱꓽ ꓙ ꓟꓽ ꓐ ꓡ꓿ ꓪꓴ-ꓢ ꓔꓯ ꓣꓱꓽ ꓙ ꓟꓽ ꓐ ꓡ꓿ ꓙꓲ-ꓢꓴ ꓡꓰ ꓔꓶˍ ꓟ ꓗꓴꓷꓼ ꓕꓱ ꓟ ꓠꓬ ꓪꓴ-ꓢ ꓗꓴꓷꓼ ꓕꓱ ꓡꓱ ꓐꓯˍ ꓥ ꓥ꓿ ꓕꓱ ꓟ ꓔꓯ ꓪꓴ-ꓢ ꓗꓴꓷꓼ ꓟꓲ ꓕꓱ ꓡꓱ ꓐꓯ ꓫꓵꓽ ꓥ꓿ ꓕꓱ ꓗꓪ ꓐꓯˍ ꓟ ꓥ꓿ ꓪꓴ-ꓢ ꓗꓴꓷꓼ ꓙꓲ-ꓢꓴ ꓡꓰ ꓔꓶ ꓡ ꓟ ꓠꓬ ꓪꓴ-ꓢ ꓗꓴꓷꓼ꓿ ꓮ ꓕꓯ ꓗꓴꓷꓼ ꓕꓱ ꓟ ꓬꓲ-ꓢꓷ-ꓡꓰ ꓐꓴ ꓗꓳ ꓡꓳ ꓗꓪ ꓔꓶ ꓡꓳ ꓫꓵꓽ ꓟꓽ ꓥ ꓥ꓿ ꓬꓲ-ꓢꓷ-ꓡꓰ ꓐꓴ ꓠꓬ ꓪꓴ-ꓢ ꓡꓰ ꓙꓲꓽˍ ꓟ ꓠꓯꓸꓼ ꓗꓪ ꓔꓬ ꓟꓽ ꓫꓳ ꓥ꓿ ꓒꓳꓹ ꓔꓳꓹ ꓢꓴ ꓠꓬꓲ ꓒꓳꓹ ꓔꓳꓹ ꓢꓴ ꓦ ꓡꓰ ꓙꓲꓽˍ ꓟ ꓗꓪ ꓖꓳ ꓕꓲ ꓛꓲ ꓗꓪ ꓡꓰ ꓙꓰ ꓔꓬ ꓫꓵꓽ ꓥ ꓥ꓿ ꓬꓲ ꓪꓽ ꓠꓲꓹ ꓟ ꓠꓬ ꓩꓴ ꓡꓰ ꓣꓳ ꓗꓶꓸ ꓝꓲꓸ ꓗꓳꓹ ꓡꓰ ꓣꓳ ꓪꓴ-ꓢ ꓔꓯ ꓟꓽ ꓠ ꓡꓳꓸ꓾ ꓙꓲ-ꓢꓴ ꓔꓯ ꓟꓽ ꓘꓳ ꓣꓴ꓾ ꓘꓳ ꓣꓴ ꓢꓴ ꓠꓬ ꓠꓬꓲꓸ ꓔꓲ ꓜꓴ ꓟ ꓠꓬ ꓪꓴ-ꓢ ꓗꓴꓷꓼ ꓗꓪ ꓔꓬ꓾ ꓟꓬꓽ ꓠꓬꓲ ꓟ ꓠꓬ ꓒꓳꓹ ꓔꓳꓹ ꓢꓴ ꓦ ꓡꓰ ꓙꓲꓽˍ ꓟ ꓠꓯꓸꓼ ꓗꓪ ꓔꓬ꓿ ꓠꓬꓲꓸ ꓠꓬꓲ ꓘꓴ ꓜꓲ ꓞꓳ ꓐꓯ ꓠꓬ ꓙꓲ-ꓢꓴ ꓗꓴꓷꓼ꓾ ꓪꓴ-ꓢ ꓗꓴꓷꓼ ꓕꓱ ꓟ ꓠꓬ ꓗꓴꓷꓼ ꓕꓱ ꓟ ꓗꓪ ꓔꓬ ꓢꓴ ꓠꓬ ꓚꓵ ꓚꓵ ꓙꓲ-ꓢꓴ ꓔꓯ ꓙꓲ-ꓢꓴ ꓠꓬ ꓦ ꓗꓪ ꓫꓬꓹ ꓦꓵ ꓔ ꓢꓴ ꓠꓬ ꓧꓪꓽ ꓕꓲ ꓒꓳꓹ ꓗꓪ ꓟ ꓬꓲ-ꓢꓷ-ꓡꓰ ꓐꓴˍ ꓡꓰ ꓐꓰ ꓒꓳꓹ ꓔꓳꓹ ꓢꓴ ꓟꓽ ꓥ ꓥ꓿ ꓒꓳꓹ ꓔꓳꓹ ꓢꓴ ꓬꓰˍ ꓐꓷˍ ꓠꓬ ꓬꓲ-ꓢꓷ-ꓡꓰ ꓐꓴˍ ꓡꓰ ꓐꓰ ꓒꓳꓹ ꓔꓳꓹ ꓔꓬ ꓐꓷˍ ꓠꓬ ꓪꓴ-ꓢ ꓗꓴꓷꓼ ꓗꓪ ꓟ ꓑ ꓫꓬꓼ ꓚꓵ ꓒꓬꓱꓼ ꓡ ꓟꓽ ꓓ ꓥ꓿ ꓑ ꓫꓬꓼ ꓬꓲ ꓚꓬꓼ ꓗꓷ ꓡꓰ ꓥꓳ ꓔꓯ ꓗꓪ ꓤ ꓫꓵꓸ ꓬꓲ ꓚꓬꓼ ꓚꓬꓼ ꓡ ꓟ ꓡꓰ ꓐꓰ ꓗꓴꓷꓼ ꓑ ꓫꓬꓼ ꓬꓲ ꓚꓬꓼ ꓬꓲ ꓚꓬꓼ ꓕꓱ ꓟ ꓔꓯ ꓙꓲꓽ ꓢꓴ ꓠꓬ ꓒꓳꓹ ꓔꓳꓹ ꓢꓴ ꓦ ꓙꓲ-ꓢꓴ ꓦ ꓟꓽ ꓥ꓿ ꓒꓳꓹ ꓔꓪ ꓟ ꓦ ꓖꓳ ꓟ ꓡꓰ ꓙꓲꓽ ꓡ ꓥꓳ ꓥ꓿ ꓖꓳ ꓡꓱ ꓠꓬꓲ ꓧꓪꓽ ꓕꓲ ꓒꓳꓹ ꓗꓪ ꓟ ꓬꓲ-ꓢꓷ-ꓡꓰ ꓐꓴ ꓠꓬ ꓕꓲ ꓠꓲꓹ ꓟ ꓡꓱꓸꓼ ꓪꓴ-ꓢ ꓔꓯ ꓟꓽ ꓣꓱꓽ ꓙ ꓐꓰ ꓣꓳ-ꓟ 2 ꓕꓱ 28 ꓐꓰ 29 ꓗꓪ ꓐꓯ ꓔ ꓥ꓿ ꓝꓮꓲ ꓠꓬ ꓣꓳ-ꓟ 9 ꓕꓱ 31꓾ 32 ꓗꓪ ꓐꓯ ꓔ꓿ ꓖꓳ ꓡꓱ ꓠꓬꓲ ꓪꓴ-ꓢ ꓡꓰ ꓙꓲˍ ꓟ ꓗꓴꓷꓼ꓾ ꓙꓲ-ꓢꓴ ꓗꓴꓷꓼ ꓐꓯˍ ꓟ ꓠꓬ ꓧꓪꓽ ꓕꓲ ꓒꓳꓹ ꓗꓪ ꓟ ꓗꓴꓷꓼ ꓟꓽ ꓗꓷ ꓡꓰꓳ ꓥ꓿ ꓮꓸ ꓫꓵ ꓗꓴꓷꓼ ꓗꓷ ꓡꓰ꓾ ꓦ ꓗꓪ ꓟ ꓗꓴꓷꓼ꓿ ꓬꓲ ꓠꓬꓲ ꓪꓴ-ꓢ ꓗꓴꓷꓼ ꓐꓯ ꓔꓬ ꓟ ꓘꓴ ꓜꓲ ꓞꓳ ꓔꓯ ꓪꓴ-ꓢ ꓗꓴꓷꓼ ꓐꓯˍ ꓟ ꓪꓴ-ꓢ ꓡꓰ ꓙꓲˍ ꓟ ꓠꓯꓸꓼ ꓗꓪ꓾ ꓙꓲ-ꓢꓴ ꓡꓰ ꓙꓲˍ ꓟ ꓠꓯꓸꓼ ꓗꓪ ꓔꓬ ꓟ ꓙꓲ-ꓢꓴ ꓢꓲ ꓤ ꓐꓴ ꓔꓯ ꓠꓬ ꓦ ꓗꓪ ꓟ ꓗꓴꓷꓼ ꓕꓱ ꓡꓱ ꓐꓯˍ ꓫꓵꓽ ꓥ ꓥ꓿ ꓣꓳ ꓠꓬ ꓟꓲ ꓠꓯ ꓕꓱ ꓟ ꓗꓪ ꓔꓬ ꓟꓲ ꓟꓲ ꓠꓯ ꓕꓱ ꓟ ꓗꓪ ꓟ ꓟꓽ ꓥ꓿ ꓣꓳ ꓟꓬꓱꓽ ꓟꓲ ꓟꓲ ꓠꓯ ꓕꓱ ꓟ ꓗꓪ ꓟꓽ ꓙꓳ꓿ ꓮ ꓡꓲ ꓗꓪ ꓙꓳ ꓐꓯ ꓔ ꓣꓳ ꓟꓬꓱ ꓠꓬ ꓟꓴꓽ ꓗꓪ ꓗꓪ ꓙꓳ ꓙꓳ꓿ ꓣꓳ ꓠꓬ ꓟꓴꓽ ꓗꓪ ꓑ ꓫꓬꓼ꓿ ꓣꓳ ꓗꓴꓷꓼ ꓬꓲ ꓚꓵ ꓟ ꓠꓬ ꓠꓴ ꓟꓴꓽ ꓗꓪ ꓙꓳ ꓫꓵꓽ꓿ ꓦ ꓗꓪ ꓟ ꓗꓴꓷꓼ ꓥ ꓫꓵꓽ꓿ ꓮ ꓕꓽ ꓗꓴꓷꓼ ꓖꓳ ꓕꓲ ꓟ ꓠꓬꓲꓸ ꓠꓬꓲ ꓠꓬ ꓘꓴ ꓜꓲ ꓞꓳ ꓕꓱ ꓟ ꓥ ꓫꓵꓽ꓿ ꓟꓲ ꓠꓯ ꓗꓪ ꓟ ꓟꓽ ꓥ꓿ ꓟꓲ ꓠꓯ ꓗꓪ ꓚꓳ ꓘꓴ ꓔ ꓟ ꓡ ꓞꓳ ꓔꓯ ꓗꓴꓷꓼ ꓕꓲ ꓟ ꓔꓶ ꓔ ꓟ ꓕꓱ ꓟ ꓠꓬ ꓘꓴ ꓜꓲ ꓞꓳ ꓥ ꓓꓳ ꓥ꓿ ꓖꓳ ꓡꓱ ꓠꓬ ꓘꓴ ꓜꓲ ꓞꓳ ꓠꓬ ꓧꓪꓽ ꓗꓪ ꓟ ꓬꓲ-ꓢꓷ-ꓡꓰ ꓟꓽ ꓥ ꓪ ꓥ꓿ ꓦ ꓗꓪ ꓟ ꓬꓲ-ꓢꓷ-ꓡꓰ꓿ ꓖꓳ ꓡꓱ ꓠꓬ ꓧꓪꓽ ꓗꓪ ꓟ ꓬꓲ-ꓢꓷ-ꓡꓰ ꓥ ꓟꓲ ꓦ ꓗꓪ ꓟ ꓬꓲ-ꓢꓷ-ꓡꓰ ꓬꓰ ꓠ ꓗꓹ꓾ ꓬꓲ-ꓢꓷ-ꓡꓰ ꓚꓵ ꓬꓰ ꓠ ꓗꓹ꓾ ꓮ-ꓐ-ꓡ-ꓦ ꓡꓰ ꓐꓰ ꓙꓲ ꓠꓲꓹ ꓙꓳ ꓠ ꓗꓹ꓾ ꓐꓶꓽ ꓞꓳ ꓥ ꓟꓲ ꓮ-ꓐ-ꓡ-ꓦ ꓡꓰ ꓐꓰ ꓙꓲ ꓠꓲꓹ ꓙꓳ ꓠ ꓗꓹ꓿ ꓖꓳ ꓡꓱ ꓠꓬ ꓬꓲ-ꓢꓷ-ꓡꓰ ꓙꓲ ꓠꓲꓹ ꓙꓳ ꓢꓴ꓾ ꓐꓶꓽ ꓞꓳ ꓙꓲ ꓠꓲꓹ ꓙꓳ ꓢꓴ꓾ ꓬꓰ-ꓢꓴ ꓔꓯ ꓘꓳ ꓣꓴ ꓢꓴ ꓮꓽ ꓙꓵ ꓠꓬ ꓙꓲ-ꓢꓴ ꓗꓴꓷꓼ ꓗꓪ ꓟ ꓑ ꓫꓬꓼ꓿ ꓟꓲ ꓠꓯ ꓕꓱ ꓟ ꓗꓪ ꓠꓬ ꓪꓰ ꓤ ꓕꓱ ꓡꓱ ꓐꓯ ꓫꓵꓽ ꓥ꓿ ꓟꓲ ꓠꓯ ꓕꓱ ꓟ ꓗꓪ ꓠꓬ ꓔꓲ ꓑꓹ ꓤ ꓡꓰ ꓔꓬ ꓫꓵꓽ꓿ ꓮ ꓕꓯ ꓣꓳ ꓟꓲ ꓚꓵ ꓟ ꓠꓬ ꓠꓴ ꓟꓴꓽ ꓗꓪ ꓗꓪ ꓪꓴ-ꓢ ꓬꓲ ꓕꓳ ꓶ ꓗꓪ ꓐꓳ ꓔ ꓥ ꓓꓳ ꓥ꓿ ꓖꓳ ꓡꓱ ꓠꓬꓲ ꓟꓲ ꓠꓯ ꓕꓱ ꓟ ꓠꓬ ꓪꓴ-ꓢ ꓬꓲ ꓗꓴꓷꓼ ꓔꓶ ꓔ ꓟꓲ ꓘꓴ ꓜꓲ ꓞꓳ ꓕꓱ ꓟ ꓡꓰ ꓥ ꓥ꓿ ꓘꓴ ꓜꓲ ꓞꓳ ꓕꓱ ꓟ ꓔꓯ ꓕꓲ ꓠꓬꓲ ꓪꓴ-ꓢ ꓡꓰ ꓬꓲ ꓗꓴꓷꓼ ꓗꓪ ꓔꓯꓹ ꓙꓰˍ ꓥꓳ ꓥ꓿ ꓦ ꓗꓪ ꓟ ꓗꓴꓷꓼ ꓗꓪ ꓬꓲ ꓗꓴꓷꓼ ꓬꓲ ꓫꓵꓼ ꓗꓪ ꓧꓳꓽ ꓔꓯꓹ ꓙꓰˍ ꓥꓳ꓿ ꓖꓳ ꓟ ꓠꓬ ꓗꓴꓷꓼ ꓕꓲ ꓞꓲꓼ ꓕꓲ ꓑ ꓕꓶˍ ꓟ ꓗꓴꓷꓼ ꓚꓵ꓾ ꓪꓴ-ꓢ ꓬꓲ ꓗꓴꓷꓼ ꓚꓵ ꓥ ꓥ꓿ ꓪꓴ-ꓢ ꓤ ꓔꓲ ꓬꓰ-ꓢꓴ ꓙꓲ-ꓢꓴ ꓠ-ꓢ-ꓡꓱ ꓗꓪ ꓪꓴꓽ ꓡ ꓢꓴ꓾ ꓡ ꓞꓳ ꓗꓳ ꓡꓳ ꓗꓪ ꓔꓬ ꓗꓷ ꓢꓴ꓾ ꓠꓬ ꓟꓷꓽ ꓠꓷꓹ ꓝꓸ ꓢꓴ ꓡꓰ ꓢꓲꓽ ꓫꓬ ꓕꓳ ꓶ ꓗꓪ ꓐꓯ ꓔ ꓟ ꓡꓰ ꓐꓰ ꓗꓴꓷꓼ ꓕꓲ ꓟ ꓔꓶ ꓡꓳ ꓥ꓿ ꓬꓲ-ꓢ-ꓬ 9 ꓕꓱ 6 ꓝꓲꓸ 7 ꓝꓲꓸ ꓗꓪ ꓥ꓿ ꓓ-ꓠꓲ-ꓡꓲ 2 ꓕꓱ 44 ꓗꓪ ꓬꓰ-ꓢꓴ ꓙꓲ-ꓢꓴ ꓡꓰ ꓡ ꓞꓳ ꓗꓳ ꓡꓳ ꓗꓪ ꓟꓲ ꓠꓯ ꓕꓱ ꓟ ꓗꓪ ꓟꓷꓽ ꓠꓷꓹ ꓝꓸ ꓢꓴ ꓐꓴ ꓝꓸ ꓗꓷ ꓔ ꓟ ꓡꓰ ꓐꓰ ꓢꓲꓽ ꓫꓬ ꓟ ꓗꓴꓷꓼ ꓕꓲ ꓟ ꓔꓶ ꓡꓳ ꓕꓱ ꓡꓱ ꓐꓯ ꓫꓵꓽ ꓥ꓿ ꓦ ꓗꓪ ꓟ ꓗꓴꓷꓼ ꓕꓱ ꓟ ꓢꓲꓽ ꓫꓬ ꓟ ꓗꓴꓷꓼ ꓟꓲ ꓠꓯ ꓕꓱ ꓟ ꓗꓪ ꓔꓶ ꓡꓳ ꓫꓵꓽ ꓥ ꓥ꓿ ꓖꓳ ꓡꓱ ꓟꓲ ꓟꓲ ꓠꓯ ꓗꓪ ꓟ ꓟꓽ ꓥ ꓐꓯ ꓫꓵꓽ ꓥ꓿ ꓖꓳ ꓟ ꓑꓶꓸ ꓓꓴ ꓟ-ꓕꓲ 4 ꓕꓱ 17 ꓗꓪ ꓥ꓿ ꓬꓰ-ꓢꓴ ꓟꓸ ꓟꓲ ꓚ ꓕꓯ ꓠꓬ ꓟꓴꓽ ꓗꓪ ꓗꓴꓷꓼ ꓠꓶꓽ ꓡꓺꓳ ꓕꓱ ꓡꓱ ꓐꓯ ꓫꓵꓽ ꓥ꓿ ꓟꓴꓽ ꓗꓪ ꓗꓴꓷꓼ ꓠꓶꓽ ꓡꓺꓳ ꓕꓱ ꓡꓱ ꓐꓯ ꓥ꓿ ꓟꓴꓽ ꓗꓪ ꓗꓴꓷꓼ ꓠꓶꓽ ꓡꓺꓳ꓿ ꓟ-ꓕꓲ 12 ꓕꓱ 28 ꓗꓪ ꓟꓲ ꓐꓯ ꓔ ꓥ꓿ ꓪꓴ-ꓢ ꓗꓴꓷꓼ ꓟꓴꓽ ꓗꓪ ꓗꓴꓷꓼ ꓕꓱ ꓟ ꓠꓶꓽ ꓡꓺꓳ꓿ ꓮ ꓕꓯ ꓒꓲ-ꓡ꓾ ꓒꓲ-ꓡ ꓔꓯ ꓢꓷꓸˍ ꓟ ꓥ꓿ ꓬꓰ-ꓢꓴ ꓦꓬꓼ ꓠꓬꓲ ꓗꓪ ꓙꓲ-ꓣꓴ-ꓢ-ꓡꓱ ꓗꓪ ꓪ ꓔꓲ ꓣꓱꓽ ꓢꓴ ꓒꓲ-ꓡ꓾ ꓒꓲ-ꓡ ꓕꓱ ꓕꓲ ꓣꓳ ꓡꓯꓼ ꓒꓯꓹ ꓗꓪ ꓬꓰ-ꓢꓴ ꓔꓯ ꓕꓯꓼ ꓔꓶꓸ ꓖꓶ ꓫꓵꓽ ꓥ ꓥ꓿ ꓬꓰ-ꓢꓴ ꓔꓯ ꓕꓯꓼ ꓔꓶꓸ ꓕꓯ ꓟꓽ ꓕꓯꓼ ꓔꓶꓸ ꓗꓷ ꓧꓶꓸ ꓕꓯ ꓗꓪ ꓒꓲ-ꓡ ꓡꓰ ꓬꓰ-ꓢꓴ ꓔꓯ ꓠ ꓠꓬꓲˍ ꓥ ꓥ꓿ ꓬꓳ-ꓦ 18 ꓕꓱ 36 ꓗꓪ ꓒꓲ-ꓡ ꓡꓰ ꓐꓯˍ ꓟ ꓠꓬ ꓠꓴ ꓠꓬ ꓬꓴ-ꓔ ꓪ ꓔꓲ ꓥ ꓡ ꓕꓱ ꓡꓱ ꓐꓯ ꓫꓵꓽ ꓥ꓿ ꓬꓰ-ꓢꓴ ꓔꓯ ꓐꓯ ꓫꓵꓽ ꓥ꓿ ꓬꓰ-ꓢꓴ ꓠꓴ ꓠꓬ ꓬꓴ-ꓔ ꓡ ꓞꓳ ꓪ ꓔꓲ ꓥ ꓡ ꓕꓱ ꓡꓱ ꓐꓯ ꓫꓵꓽ꓿ ꓮ ꓕꓯ 18:36 ꓗꓪ ꓬꓰ-ꓢꓴ ꓡꓰ ꓐꓯˍ ꓟ ꓠꓬ ꓥ ꓡꓳ ꓠꓴ ꓐꓯ ꓬꓯꓼ ꓡꓰꓳ ꓐꓯ ꓫꓵꓽ ꓥ꓿ ꓥꓪ ꓗꓴꓷꓼ ꓖꓳ ꓡꓱ ꓟꓲ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ ꓕꓱ ꓡꓱ ꓐꓯ ꓫꓵꓽ꓿ ꓬꓰ-ꓢꓴ ꓡꓰ ꓐꓯ ꓕꓯ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ꓿ ꓟꓲ ꓠꓯ ꓕꓱ ꓟ ꓗꓪ ꓥꓳ ꓐꓯ ꓠꓬ ꓟꓴꓽ ꓗꓪ ꓝꓲ ꓓꓴ ꓟꓯꓼ ꓜꓴ ꓡ ꓢꓲ ꓠꓬꓲ ꓣꓳ ꓟ ꓟꓯꓼ ꓐꓴ ꓔꓯ ꓓꓶꓽ ꓡꓯꓽ ꓘꓳ ꓡ ꓥꓳ ꓕꓱ ꓐꓯ ꓫꓵꓽ ꓥ꓿ ꓣꓳ ꓟ ꓟꓯꓼ ꓠꓬ ꓟꓴꓽ ꓗꓪ ꓟꓯꓼ ꓔꓯ ꓧꓪꓸ ꓟꓽ ꓓ ꓥ꓿ ꓡꓯꓸ ꓟꓲ ꓬꓰ-ꓢꓴ ꓠꓬ ꓬꓲ ꓗꓴꓷꓼ ꓕꓱ ꓟ ꓠꓬ ꓟꓲ ꓠꓯ ꓗꓪ ꓟ ꓟꓽ ꓥ꓿ ꓟꓲ ꓠꓯ ꓗꓪ ꓐꓰ ꓘꓴ ꓓꓳ ꓡ ꓟ꓾ ꓟꓲ ꓠꓯ ꓗꓪ ꓐꓰ ꓫꓴꓹ ꓓꓳ ꓡ ꓟ ꓡ ꓞꓳ ꓗꓳ ꓡꓳ ꓗꓪ ꓔꓶ ꓔ ꓟ ꓗꓴꓷꓼ ꓥ ꓟ ꓑꓶꓸ ꓓꓴ ꓬꓰ-ꓢꓴ ꓡꓰ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ ꓕꓱ ꓡꓱ ꓐꓯ ꓫꓵꓽ ꓥ ꓥ꓿ ꓡꓴꓽ ꓘꓹ 17 ꓕꓱ 21 ꓗꓪ ꓠꓬ ꓬꓰ-ꓢꓴ ꓡꓰ ꓕꓱ ꓡꓱ ꓐꓯˍ ꓥ꓿ ꓪꓴ-ꓢ ꓗꓴꓷꓼ ꓠꓬ ꓠꓴ ꓪꓽ ꓗꓳ ꓡꓳ ꓗꓪ ꓥ ꓡꓳ꓿ ꓪꓴ-ꓢ ꓗꓴꓷꓼ ꓠꓬ ꓠꓴ ꓪꓽ ꓗꓳ ꓡꓳ ꓗꓪ ꓥ ꓡꓳ꓿ ꓮ ꓕꓯ ꓟꓴꓽ ꓗꓪ ꓗꓴꓷꓼ ꓪꓴ-ꓢ ꓗꓴꓷꓼ ꓥ꓿ ꓦ ꓗꓪ ꓟ ꓗꓴꓷꓼ ꓪꓴ-ꓢ ꓗꓴꓷꓼ ꓕꓱ ꓟ ꓠꓬ ꓠꓴ ꓪꓽ ꓗꓳ ꓡꓳ ꓗꓪ ꓥ ꓐꓯ ꓕꓯ ꓮꓽ ꓟ ꓔꓯ ꓐꓱ ꓫꓵꓽ ꓥ꓿ ꓬꓰ-ꓢꓴ ꓐꓯ ꓘꓶꓽ ꓠ ꓠꓹ ꓔꓬ ꓕꓲ ꓜꓴꓽ ꓟ ꓔꓯ ꓐꓯ ꓫꓵꓽ ꓥꓳ ꓥ꓿ ꓠꓴ ꓪꓽ ꓗꓳ ꓡꓳ ꓗꓪ ꓥ ꓐꓯ ꓠꓬꓲ ꓖꓳ ꓡꓱ ꓠꓬꓲ ꓦ ꓡꓱ ꓢꓴ ꓐꓴ ꓗꓳ ꓡꓳ ꓗꓪ ꓔꓶ ꓔ ꓟ ꓗꓴꓷꓼ ꓥ ꓥ꓿ ꓟꓲ ꓠꓯ ꓗꓪ ꓟ ꓗꓴꓷꓼ ꓟꓽ ꓥ꓿ ꓦ ꓡꓱ ꓢꓴ ꓐꓴ ꓗꓳ ꓡꓳ ꓗꓪ ꓔꓶ ꓔ ꓟ ꓗꓴꓷꓼ꓾ ꓦ ꓗꓪ ꓟ ꓗꓴꓷꓼ ꓥ ꓡꓳ ꓥ꓿ ꓙꓲ-ꓢꓴ ꓡꓰ ꓔꓶ ꓔ ꓟ ꓗꓴꓷꓼ ꓥꓳ꓿ ꓗꓴꓷꓼ ꓕꓱ ꓟ ꓠꓬ ꓘꓴ ꓜꓲ ꓞꓳ ꓥ ꓥ꓿ ꓘꓴ ꓜꓲ ꓞꓳ ꓗꓪ ꓟ ꓠꓬ ꓟꓴꓽ ꓗꓪ ꓗꓴꓷꓼ ꓑ ꓫꓬꓼ ꓕꓱ ꓡꓱ ꓐꓯ ꓫꓵꓽ ꓖꓳ ꓟ ꓑꓶꓸ ꓓꓴ ꓪꓴ-ꓢ ꓬꓲ ꓗꓴꓷꓼ ꓗꓪ ꓟ ꓑ ꓫꓬꓼ꓿ ꓖꓳ ꓡꓱ ꓥ ꓠꓬ ꓣꓳ ꓠꓬ ꓬꓲ ꓗꓴꓷꓼ ꓗꓪ ꓟ ꓑ ꓫꓬꓼ ꓥꓳ꓾ ꓦ ꓗꓪ ꓟ ꓗꓴꓷꓼ ꓑ ꓫꓬꓼ ꓥꓳ ꓐꓯ ꓠꓬ ꓮꓽ ꓟ ꓔꓯ ꓛꓳ ꓠ ꓗꓹ꓾ ꓮꓽ ꓟ ꓠꓲꓹ ꓡꓶꓽ ꓛꓳ ꓠ ꓗꓹ꓾ ꓪꓴ-ꓢ ꓠꓲꓹ ꓡꓶꓽ ꓛꓳ ꓠ ꓗꓹ꓿ ꓪꓴ-ꓢ ꓡꓰ ꓬꓰ-ꓢꓴ ꓔꓯ ꓠꓬ ꓘꓴ ꓜꓲ ꓞꓳ ꓪꓴꓸ ꓓꓵ ꓒꓬꓱꓼ ꓡ ꓝꓲ ꓠꓬ ꓘꓴ ꓜꓲ ꓞꓳ ꓮꓽ ꓙꓵ ꓟ ꓔꓯ ꓙꓵꓽ ꓢꓴ꓿ ꓖꓳ ꓡꓱ ꓠꓬ ꓮꓽ ꓙꓵ ꓟ ꓔꓯ ꓙꓵꓽ ꓢꓴ ꓙꓲ-ꓢꓴ ꓥ ꓕꓯ ꓠꓬ ꓘꓴ ꓜꓲ ꓞꓳ ꓗꓪ ꓟ ꓡ ꓞꓳ ꓠꓬ ꓮꓽ ꓙꓵ ꓢꓴ ꓠꓬ ꓮꓽ ꓟ ꓔꓯ ꓠ ꓡꓳꓸ ꓠ ꓗꓹ꓾ ꓙꓲ-ꓢꓴ ꓔꓯ ꓠ ꓡꓳꓸ ꓠ ꓗꓹ ꓥ ꓥ꓿ ꓘꓴ ꓜꓲ ꓞꓳ ꓕꓱ ꓟ ꓔꓯ ꓟꓳ ꓬꓰ-ꓢꓴ ꓡꓰ ꓪꓴꓸ ꓕꓯ ꓕꓱ ꓡꓱ ꓐꓯˍ ꓥ ꓥ꓿ ꓥꓪ ꓘꓴ ꓜꓲ ꓞꓳ ꓥꓪ ꓔꓶ ꓔ ꓬꓰ ꓥꓳ ꓕꓱ ꓡꓱ ꓐꓯˍ ꓕꓯ ꓕꓱ ꓟ ꓔꓯ ꓐꓱ ꓫꓵꓽ ꓥ ꓥ꓿ ꓦ ꓗꓪ ꓟ ꓗꓴꓷꓼ ꓕꓱ ꓟ ꓬꓰ-ꓢꓴ ꓡꓰ ꓔꓶ ꓔ ꓬꓰ ꓥꓳ꓿ ꓟ-ꓕꓲ 16:18 ꓗꓪ ꓐꓰ 19 ꓗꓪ ꓣꓳ ꓡꓳꓸ ꓠꓬꓲ ꓕꓯ ꓒꓲ-ꓕꓱ ꓔꓯ ꓠꓬ ꓬꓰ-ꓢꓴ ꓡꓰ ꓕꓱ ꓡꓱ ꓐꓯˍ ꓥ꓿ ꓥꓪ ꓠꓬ ꓟꓴꓽ ꓗꓪ ꓗꓴꓷꓼ ꓜꓳ ꓜꓳ ꓠꓴ ꓔꓯ ꓖꓶˍ ꓥꓳ ꓕꓱ ꓡꓱ ꓐꓯˍ ꓠꓬꓲ꓿ ꓟꓴꓽ ꓗꓪ ꓗꓴꓷꓼ ꓜꓳ ꓜꓳ ꓐꓯ ꓕꓯ ꓢꓷꓸ ꓢꓷꓸ ꓥ ꓢꓳ ꓕꓴ ꓒꓲꓹ ꓡꓳ꓿ ꓟꓴꓽ ꓗꓪ ꓗꓴꓷꓼ ꓜꓳ ꓜꓳ ꓕꓱ ꓟ ꓒꓲ-ꓕꓱ ꓔꓯ ꓖꓶˍ ꓠꓴ꓿ ꓟ-ꓕꓲ 16:18 ꓗꓪ ꓐꓰ 19 ꓗꓪ ꓥ꓿ ꓬꓰ-ꓢꓴ ꓬꓲ ꓘꓴ ꓜꓲ ꓞꓳ ꓠꓬ ꓡꓳ ꓓꓰ ꓕꓯꓽ ꓢꓲ ꓗꓪ ꓔꓶ ꓔ ꓬꓰ ꓥꓳ꓿ ꓮ ꓕꓯ ꓟꓴꓽ ꓗꓪ ꓗꓴꓷꓼ ꓥ ꓕꓱ ꓟ ꓠꓬ ꓘꓴ ꓜꓲ ꓞꓳ ꓕꓱ ꓟ ꓠꓬ ꓟꓴꓽ ꓗꓪ ꓗꓴꓷꓼ꓾ ꓟꓴꓽ ꓗꓪ ꓗꓴꓷꓼ ꓕꓱ ꓗꓪ ꓟ ꓬꓲ ꓜꓳ ꓜꓳ ꓬꓲ ꓒꓲꓹ ꓓꓴ ꓕꓱ ꓟ ꓠꓬ ꓒꓲ-ꓕꓱ ꓠꓴ ꓔꓯ ꓖꓶˍ ꓥꓳ ꓕꓱ ꓡꓱ ꓐꓯˍ ꓠꓬꓲ꓿ ꓖꓳ ꓡꓱ ꓠꓬ ꓟꓴꓽ ꓗꓪ ꓗꓴꓷꓼ ꓗꓹ ꓘꓶꓽ ꓒꓴ ꓢꓴ ꓟ ꓟ ꓥ꓾ ꓒꓲ-ꓕꓱ ꓥ ꓥ꓿ ꓒꓲ-ꓕꓱ ꓠꓬ ꓟꓴꓽ ꓗꓪ ꓗꓴꓷꓼ ꓗꓹ ꓘꓶꓽ ꓒꓴ ꓠꓹ ꓟ ꓙꓲꓽ ꓪꓽ ꓙꓳ ꓢꓴ꓿ ꓕꓱ ꓟ ꓑꓶꓸ ꓓꓴ ꓝꓲ ꓓꓴ ꓕꓳ ꓶ 5 ꓞꓲ ꓠꓬꓲ ꓦꓬꓼ ꓠꓬꓲ ꓟ ꓛꓲ ꓡ ꓕꓯ ꓝꓲ ꓓꓴ ꓕꓳ ꓶ 2 ꓕꓱ ꓗꓪ ꓟꓸ ꓟꓲ ꓪꓴꓸ ꓚ ꓢꓴ ꓟ ꓟ ꓥ꓾ ꓒꓲ-ꓕꓱ ꓥ ꓥ꓿ ꓟꓸ ꓟꓲ ꓚ ꓪꓴꓸ ꓔꓴ ꓢꓴ ꓒꓲ-ꓕꓱ꓿ ꓬꓴ-ꓔ ꓡ ꓞꓳ ꓗꓳ ꓡꓳ ꓗꓪ ꓟꓸ ꓟꓲ ꓚ ꓪꓴꓸ ꓔꓴ ꓢꓴ ꓒꓲ-ꓕꓱ꓾ ꓐꓶꓽ ꓞꓳ ꓗꓳ ꓡꓳ ꓗꓪ ꓟꓸ ꓟꓲ ꓚ ꓪꓴꓸ ꓔꓴ ꓢꓴ ꓡꓯꓼ ꓟ ꓥ ꓒꓲ-ꓕꓱ꓿ ꓘꓳ-ꓡꓱ-ꓠꓲ-ꓬꓴ ꓝꓲ ꓓꓴ 10 ꓕꓱ ꓗꓪ ꓥ ꓘꓳ-ꓡꓱ-ꓠꓲ-ꓬꓴ ꓕꓲ ꓦꓲ ꓔꓯ ꓟꓸ ꓟꓲ ꓪꓴꓸ ꓚ ꓖꓶ ꓢꓴ ꓒꓲ-ꓕꓱ꓿ ꓖꓳ ꓡꓱ ꓠꓬꓲ ꓒꓲ-ꓕꓱ ꓠꓬ ꓟꓴꓽ ꓗꓪ ꓗꓴꓷꓼ ꓜꓴ ꓜꓴ ꓬꓲ-ꓢꓷ-ꓡꓰ ꓔꓯ ꓒꓴ ꓖꓶ꓾ ꓐꓶꓽ ꓞꓳ ꓔꓯ ꓒꓴ ꓖꓶ ꓕꓱ ꓡꓱ ꓬꓰ ꓫꓵꓽ ꓥ ꓥ꓿ ꓝꓮꓲ ꓠꓬ ꓝꓲ ꓓꓴ 8 ꓕꓱ ꓗꓪ ꓣꓳ ꓡꓳꓸ ꓠꓬꓲ ꓕꓯ ꓢ-ꓟ-ꓡꓲ ꓢꓴ ꓔꓯ ꓟꓸ ꓟꓲ ꓚ ꓢꓴ ꓠꓬ ꓒꓲ-ꓕꓱ ꓟꓽ ꓥ ꓥ꓿ ꓶꓼ ꓓꓳ ꓚ ꓪꓴꓸ ꓔꓴ ꓢꓴ ꓒꓲ-ꓕꓱ ꓟꓽ ꓥ꓿ ꓒꓲ-ꓡꓲ꓿ ꓒꓲ-ꓡꓲ ꓕꓱ ꓕꓲ ꓣꓳ ꓚ ꓪꓴꓸ ꓔꓴ ꓕꓯ ꓒꓲ-ꓕꓱ ꓕꓲ꓾ ꓒꓲ-ꓡꓲ ꓕꓱ ꓕꓲ ꓣꓳ ꓠꓬ ꓝꓲ ꓓꓴ ꓕꓳ 6 ꓕꓱ ꓗꓪ ꓟꓬꓱꓽ ꓙ ꓢꓲ ꓔ ꓢꓴ ꓕꓲ ꓣꓳ ꓥ ꓥ꓿ ꓖꓳ ꓡꓱ ꓥ ꓢꓲ ꓝꓲ ꓓꓴ ꓐꓴ ꓡꓰ ꓡꓯꓼ ꓒꓯꓹ ꓚꓰꓹ ꓖꓶ ꓔ ꓠꓬꓲ ꓓꓵꓽ ꓙ ꓟꓶ ꓓꓴ ꓟꓬꓱꓽ ꓬꓰ ꓐ ꓡ ꓫꓵꓽ ꓕꓲ ꓣꓳ꓿ ꓢ-ꓟ-ꓡꓲ ꓗꓪ ꓙꓰ ꓢꓲ ꓟꓸ ꓟꓲ ꓚ ꓖꓶ ꓦ ꓡꓱ ꓡ ꓢꓴ ꓔꓯ ꓖꓳ ꓓꓱ ꓔꓲꓹ ꓖꓶ ꓓꓵꓽ ꓙ ꓟꓶ ꓓꓴ ꓬꓰ ꓟꓳꓸ ꓖꓶ ꓕꓱ ꓡꓱ ꓬꓰ ꓕꓯ ꓢ-ꓟ-ꓡꓲ ꓢꓴ ꓐꓴ ꓦ ꓡꓱ ꓡ ꓖꓳ ꓓꓱ ꓔꓲꓹ ꓟꓶ ꓡꓰꓳ꓿ ꓪꓴ-ꓢ ꓦ ꓟꓽ ꓟꓶ ꓓꓴ ꓮꓸ ꓫꓵ ꓑꓶꓸ ꓓꓴ ꓟꓽ ꓟꓶ ꓐꓯ ꓕꓯ ꓙꓵꓽ ꓪ ꓟ ꓬꓲ ꓔꓯ ꓟꓽ ꓙꓳ ꓫꓵꓽ꓿ ꓢ-ꓟ-ꓡꓲ ꓡ ꓞꓳ ꓠꓬ ꓐꓶꓽ ꓞꓳ ꓡꓰ ꓟꓽ ꓥ꓾ ꓬꓴ-ꓔ ꓡ ꓞꓳ ꓡꓰ ꓟꓽ ꓥ꓾ ꓠꓬꓲ ꓗꓴꓸ ꓚ ꓗꓪ ꓟ ꓡ ꓞꓳ ꓥ ꓫꓵꓽ꓿ ꓮ ꓕꓯ ꓠꓬꓲ ꓗꓴꓸ ꓚ ꓗꓪ ꓟ ꓡ ꓞꓳ ꓔꓯ ꓗꓹ ꓘꓶꓽ ꓒꓴ ꓢꓴˍ ꓟꓲ ꓒꓲ-ꓕꓱ ꓥ ꓫꓵꓽ꓿ ꓙꓲ ꓪꓽ ꓕꓱ ꓟ ꓬꓰ-ꓢꓴ ꓡꓰ ꓖꓶ ꓔ ꓫꓵꓽ꓿ ꓖꓳ ꓡꓱ ꓠꓬꓲ ꓠꓬꓲ ꓗꓴꓸ ꓚ ꓗꓪ ꓟ ꓡ ꓞꓳ ꓔꓯ ꓟꓲ ꓒꓲ-ꓕꓱ ꓙꓰ ꓢꓲ ꓡꓯꓼ ꓒꓯꓹ ꓚꓰꓹ ꓖꓶ ꓗꓷꓳ꓿ ꓖꓳ ꓓꓱ ꓔꓲꓹ ꓔ ꓢꓴ ꓖꓳ ꓕꓲ ꓜꓴ ꓔꓯ ꓡꓯꓼ ꓒꓯꓹ ꓚꓰꓹ ꓖꓶ ꓗꓷ ꓕꓯ ꓪꓴ-ꓢ ꓦ ꓬꓲ ꓪꓽ ꓔꓯ ꓬꓯꓼ ꓡꓳ ꓓꓴ ꓗꓹ ꓘꓶꓽ ꓒꓴ ꓖꓶ ꓢꓴ ꓥ ꓥ꓿ ꓖꓳ ꓡꓱ ꓠꓬꓲ ꓗꓹ ꓘꓶꓽ ꓒꓴ ꓗꓷ ꓟ ꓟꓴꓽ ꓗꓪ ꓗꓴꓷꓼ ꓗꓹ ꓘꓶꓽ ꓠꓬ ꓬꓴ-ꓔ ꓡ ꓞꓳ ꓔꓯ ꓒꓴ ꓖꓶ꓾ ꓐꓶꓽ ꓞꓳ ꓔꓯ ꓒꓴ ꓖꓶ꓾ ꓢ-ꓟ-ꓡꓲ ꓡ ꓞꓳ ꓔꓯ ꓒꓴ ꓖꓶ꓿ ꓮ ꓕꓯ ꓠꓬꓲ ꓗꓴꓷꓼ ꓬꓴ-ꓔ ꓡ ꓞꓳ ꓗꓳ ꓡꓳ ꓗꓪ ꓡꓰ ꓪꓴ-ꓢ ꓗꓴꓷꓼ꓾ ꓬꓲ-ꓢꓷ-ꓡꓰ ꓐꓴ ꓗꓳ ꓡꓳ ꓗꓪ ꓥ꓾ ꓐꓶꓽ ꓞꓳ ꓗꓳ ꓡꓳ ꓗꓪ ꓡꓰ ꓪꓴ-ꓢ ꓗꓴꓷꓼ꓾ ꓢ-ꓟ-ꓡꓲ ꓡ ꓞꓳ ꓗꓳ ꓡꓳ ꓗꓪ ꓡꓰ ꓪꓴ-ꓢ ꓗꓴꓷꓼ꓿ ꓗꓴꓷꓼ ꓕꓱ ꓟ ꓠꓬ ꓦ ꓗꓪ ꓟ ꓗꓴꓷꓼ꓾ ꓟꓲ ꓠꓯ ꓗꓪ ꓟ ꓟꓽ ꓥ꓾ ꓟꓲ ꓠꓯ ꓗꓪ ꓐꓰ ꓫꓴꓹ ꓓꓳ ꓡ ꓟ ꓡ ꓞꓳ ꓔꓬ ꓟ ꓗꓴꓷꓼ ꓕꓲ ꓟ ꓥ ꓥ꓿ ꓖꓳ ꓡꓱ ꓠꓬ ꓘꓴ ꓜꓲ ꓞꓳ ꓠꓯꓸꓼ ꓗꓪ ꓮꓽ ꓟ ꓔꓬ꓾ ꓪꓴ-ꓢ ꓦ ꓔꓬ꓾ ꓪꓴ-ꓢ ꓔꓬ꓾ ꓙꓲ-ꓢꓴ ꓔꓬ꓿ ꓖꓳ ꓡꓱ ꓠꓬꓲ ꓪꓴ-ꓢ ꓔꓬ ꓠꓬ꓾ ꓪꓴ-ꓢ ꓦ ꓔꓬ ꓠꓬ꓾ ꓙꓲ-ꓢꓴ ꓔꓬ ꓠꓬ ꓮꓽ ꓟ ꓡꓰ ꓙꓲꓽ ꓔꓬ꓾ ꓙꓲ-ꓢꓴ ꓡꓰ ꓙꓲꓽ ꓔꓬ꓾ ꓪꓴ-ꓢ ꓡꓰ ꓙꓲꓽ ꓔꓬ꓾ ꓪꓴ-ꓢ ꓦ ꓡꓰ ꓙꓲꓽ ꓔꓬ꓾ ꓢꓯꓼ ꓧꓳꓽ ꓖꓶ ꓔꓬ꓾ ꓠꓬꓲ ꓙ ꓡꓳꓸ ꓙ ꓔꓬ꓾ ꓟꓸ ꓖꓶ ꓔꓬ꓾ ꓚꓱꓹ ꓖꓴ ꓟꓳꓸ ꓖꓶ ꓔꓬ꓿ ꓖꓳ ꓡꓱ ꓥ ꓠꓬ ꓮꓽ ꓟ ꓗꓴꓷꓼ ꓥ ꓕꓱ ꓟ꓾ ꓪꓴ-ꓢ ꓗꓴꓷꓼ ꓥ ꓥ꓿ ꓘꓴ ꓜꓲ ꓞꓳ ꓕꓱ ꓟ ꓠꓬ ꓪꓴ-ꓢ ꓗꓴꓷꓼ꓿ ꓗꓳ ꓡꓳ ꓫꓵ 1 ꓕꓱ 13 ꓝꓲ 14 ꓝꓲ ꓗꓪ ꓕꓱ ꓡꓱ ꓐꓯˍ ꓥ ꓥ꓿ ꓬꓲ ꓡꓰ ꓠꓯ ꓞꓲꓹ ꓟ ꓙꓲꓽ ꓪꓽ ꓗꓪ ꓐꓰ ꓣꓳ ꓔꓯ ꓚꓬꓴ ꓓꓳ ꓡ ꓢꓲ ꓕꓱ ꓠꓯ ꓞꓲꓹ ꓟ ꓗꓪ ꓐꓰ ꓚꓬꓴ ꓓꓳ ꓡꓳ꓿ ꓬꓰ-ꓢꓴ ꓡꓰ ꓬꓲ ꓠꓲꓹ ꓠꓵˍ ꓟ ꓮ ꓐꓲ ꓬꓲ ꓗꓴꓷꓼ ꓗꓪ ꓧꓳꓽ ꓓꓵꓽ ꓡꓰ ꓢꓲ ꓠꓬꓲ ꓪꓴ-ꓢ ꓠꓲꓹ ꓠꓵˍ ꓟ ꓮ ꓐꓲ ꓬꓲ ꓗꓴꓷꓼ ꓐꓯ ꓕꓯ ꓙꓲ-ꓢꓴ ꓬꓲ ꓗꓴꓷꓼ ꓥ꓿ ꓗꓴꓷꓼ ꓕꓱ ꓟ ꓗꓪ ꓧꓳꓽ ꓓꓵꓽ ꓡꓰꓳ ꓓꓴ꓿ ꓙꓲ-ꓢꓴ ꓠꓯꓸꓼ ꓗꓪ ꓫꓱꓹ ꓣꓴˍ ꓟ ꓐꓰ ꓝꓴꓲ ꓖꓼ ꓖꓶˍ ꓟ ꓟꓶ ꓡꓰ ꓝꓲꓳ꓿ ꓗꓴꓷꓼ ꓕꓱ ꓟ ꓗꓪ ꓧꓳꓽ ꓓꓵꓽ ꓡꓰ ꓕꓯ ꓫꓱꓹ ꓣꓴˍ ꓟ ꓟꓲ ꓟꓶ ꓡꓰꓳ꓾ ꓝꓴꓲ ꓖꓼ ꓖꓶˍ ꓟ ꓟꓲ ꓟꓶ ꓡꓰꓳ ꓓꓴ꓿ ꓠꓯ ꓞꓲꓹ ꓗꓪ ꓐꓰ ꓧꓳꓽ ꓓꓳ ꓡꓳ ꓐꓯ ꓫꓵꓽ ꓥꓳ ꓥ꓿ ꓠꓯ ꓞꓲꓹ ꓟ ꓙꓲꓽ ꓔꓬ ꓟ ꓪꓽ ꓠꓬꓲˍ ꓟ ꓗꓪ ꓐꓰ ꓫꓴꓹ ꓓꓳ ꓡꓳ꓿ ꓪꓴ-ꓢ ꓬꓲ ꓐꓲ ꓗꓴꓷꓼ ꓗꓪ ꓓꓵꓽ ꓡꓰꓳ꓿ ꓙꓲ-ꓢꓴ ꓠꓯꓸꓼ ꓗꓪ ꓫꓱꓹ ꓣꓴˍ ꓟ ꓟꓶ ꓡꓰꓳ꓿ ꓙꓲ-ꓢꓴ ꓠꓯꓸꓼ ꓗꓪ ꓝꓴꓲ ꓖꓼ ꓖꓶˍ ꓟ ꓟꓶ ꓡꓰꓳ꓿ ꓕꓱ ꓡꓱ ꓐꓯ ꓕꓯ ꓗꓴꓷꓼ ꓕꓱ ꓟ ꓔꓯ ꓐꓯ ꓔꓬ ꓥ ꓥ ꓦ ꓗꓪ ꓟ ꓗꓴꓷꓼ꓿ ꓖꓳ ꓡꓱ ꓠꓬ ꓙꓲ-ꓢꓴ ꓗꓴꓷꓼ ꓗꓪ ꓔꓬ ꓟꓶˍ ꓟ ꓠꓬ ꓮꓽ ꓟ ꓡꓰ ꓙꓲˍ ꓟ ꓠꓯꓸꓼ ꓗꓪ ꓔꓬ ꓥ꓿ ꓙꓲ-ꓢꓴ ꓡꓰ ꓙꓲˍ ꓟ ꓠꓯꓸꓼ ꓗꓪ ꓔꓬ ꓥ꓿ ꓖꓳ ꓡꓱ ꓠꓬ ꓠꓲꓹ ꓟ ꓗꓪ ꓙꓰ ꓟꓷꓽ ꓠꓷꓹ ꓗꓪ ꓬꓲ ꓓꓳꓽ ꓥ꓿ ꓬꓲ ꓗꓪ ꓪꓴ-ꓢ ꓗꓴꓷꓼ ꓗꓪ ꓟ ꓑ ꓫꓬꓼ ꓠꓬ ꓠꓲꓹ ꓟ ꓗꓪ ꓙꓰ ꓟꓷꓽ ꓠꓷꓹ ꓡꓰ ꓬꓲ ꓕꓱ ꓡꓱ ꓐꓯ ꓫꓵꓽ ꓥꓳ ꓥ꓿ ꓠꓲꓹ ꓟ ꓗꓪ ꓬꓰ-ꓢꓴ ꓔꓯ ꓙꓰ ꓟꓷꓽ ꓠꓷꓹ ꓡꓰ ꓬꓰ-ꓢꓴ ꓠꓬ ꓢꓲ ꓒꓽ ꓥꓳ ꓪ ꓔꓲ ꓥꓳ ꓐꓯˍ ꓟ ꓬꓲ ꓣꓳ ꓠꓬ ꓝꓴꓲ ꓙꓳ ꓢꓴ ꓬꓲ ꓠꓬ ꓚꓬꓴ ꓢꓲ ꓒꓽ ꓮ ꓟ ꓕꓱ ꓡꓱ ꓬꓲ ꓠꓴ ꓥ꓿ ꓖꓳ ꓡꓱ ꓠꓬ ꓣꓳ ꓠꓬ ꓬꓲ ꓗꓴꓷꓼ ꓗꓪ ꓟ ꓑ ꓫꓬꓼ ꓒꓬꓱꓼ ꓡ ꓥ꓿ ꓣꓳ ꓟ 10 ꓕꓱ 9 ꓝꓲꓸ ꓗꓪ ꓕꓱ ꓡꓱ ꓐꓯˍ ꓥ꓿ ꓟꓳꓸ ꓖꓶ ꓓꓴ 1 ꓕꓱ 6 ꓝꓲꓸ ꓐꓰ 5 ꓕꓱ 10 ꓝꓲꓸ ꓗꓪ ꓠꓬ ꓕꓱ ꓡꓱ ꓐꓯˍ ꓥ꓿ ꓙꓲ-ꓢꓴ ꓡꓰ ꓣꓳ ꓔꓯ ꓬꓲ ꓗꓴꓷꓼ ꓒꓬꓱꓼ ꓡ ꓝꓲꓳ ꓙꓳ꓿ ꓬꓲ ꓗꓴꓷꓼ ꓐꓯ ꓕꓯ ꓮꓽ ꓟ ꓔꓯ ꓐꓯˍ꓾ ꓮꓸ ꓫꓵ ꓔꓯ ꓐꓯˍ꓾ ꓙꓲ-ꓢꓴ ꓗꓴꓷꓼ ꓒꓬꓱꓼ ꓡ ꓝꓲꓳ ꓐꓯ ꓫꓵ꓿ ꓙꓲ-ꓢꓴ ꓡꓰ ꓣꓳ ꓔꓯ ꓬꓲ ꓗꓴꓷꓼ ꓒꓬꓱꓼ ꓡ ꓝꓲꓳ ꓐꓯ ꓕꓯ ꓬꓲ ꓗꓴꓷꓼ ꓗꓪ ꓟ ꓑ ꓫꓬꓼ꓾ ꓙꓲ-ꓢꓴ ꓗꓴꓷꓼ ꓑ ꓫꓬꓼ ꓒꓬꓱꓼ ꓡ ꓝꓲꓳ꓾ ꓙꓲ-ꓢꓴ ꓗꓴꓷꓼ ꓒꓬꓱꓼ ꓡ ꓝꓲꓳ ꓕꓱ ꓡꓱ ꓐꓯ ꓫꓵ ꓥꓳ ꓥ꓿ ꓮ ꓕꓯ ꓦꓲ-ꓐꓲ-ꓣꓳ 12 ꓕꓱ 28 ꓗꓪ ꓥ꓾ ꓣꓳ ꓠꓬ ꓶꓹ ꓡꓵ ꓡꓰ ꓟꓽ ꓓ ꓟ ꓗꓴꓷꓼ ꓘꓳ ꓣꓴ ꓟꓶ ꓢꓴ ꓥ ꓡꓳ ꓣꓳ꓿ ꓮ ꓕꓯ ꓙꓲ-ꓢꓴ ꓗꓴꓷꓼ ꓦ ꓗꓪ ꓟ ꓗꓴꓷꓼ ꓕꓱ ꓟ ꓠꓬ ꓶꓹ ꓡꓵ ꓡꓰ ꓟꓽ ꓓ ꓙꓳ ꓥ꓿ ꓶꓹ ꓡꓵ ꓡꓰ ꓟꓽ ꓓ ꓟ ꓗꓴꓷꓼ ꓕꓱ ꓡꓱ ꓐꓯˍ ꓥ꓿ ꓙꓲ-ꓢꓴ ꓗꓴꓷꓼ ꓕꓱ ꓟ ꓠꓬ ꓶꓹ ꓡꓱ ꓡꓰ ꓟꓽ ꓓ ꓟ ꓗꓴꓷꓼ꓾ ꓦ ꓗꓪ ꓟ ꓗꓴꓷꓼ ꓕꓱ ꓟ ꓠꓬ ꓶꓹ ꓡꓱ ꓡꓰ ꓟꓽ ꓓ ꓟ ꓗꓴꓷꓼ꓾ ꓠꓲꓽ ꓟꓵꓽ ꓟꓸ ꓟꓲ ꓟꓵꓽ ꓪꓳꓽ ꓟꓵꓽ ꓧꓪꓸ ꓡꓰ ꓟꓽ ꓓ ꓟ ꓗꓴꓷꓼ꓿ ꓗꓴꓷꓼ ꓕꓱ ꓕꓲ ꓟ ꓟ ꓣꓳ ꓘꓳꓻ ꓣꓴ ꓟꓶ ꓡꓰꓳ꓿ ꓗꓴꓷꓼ ꓕꓱ ꓟ ꓕꓯꓽ ꓢꓲ ꓗꓪ ꓠꓲꓹ ꓐꓯꓼ ꓗꓴꓷꓼ ꓟꓽ ꓙꓳ ꓥ꓿ ꓠꓯ ꓞꓲ ꓟ ꓗꓴꓷꓼ ꓟꓲ ꓟꓽ ꓕꓶꓻ꓿ ꓕꓲ ꓠꓬꓲ ꓠꓬ ꓮꓸ ꓔꓳ ꓛꓬꓽ ꓟꓵꓽ ꓗꓪ ꓙꓰ ꓠ ꓗꓹ ꓥꓳ꓿ ꓬꓲ ꓪꓽ ꓔꓲꓸ ꓟꓲ ꓗꓪ ꓙꓰ ꓥꓳ꓿ ꓬꓲ ꓑ ꓫꓬꓼ ꓟꓲ ꓗꓪ ꓙꓰ ꓥꓳ꓿ ꓪꓴꓸ ꓡꓰ ꓟꓲ ꓙꓲ-ꓢꓴ ꓗꓴꓷꓼ ꓗꓪ ꓟ ꓑ ꓫꓬꓼ ꓶꓹ ꓡꓱ ꓡꓰ ꓟꓽ ꓓ ꓟ ꓗꓴꓷꓼ ꓠꓬ ꓕꓲ ꓞꓲꓼ ꓕꓲ ꓑ ꓟ ꓗꓴꓷꓼ ꓥ ꓥ꓿ ꓮ ꓕꓯ ꓟꓲ ꓠꓯ ꓗꓪ ꓟ ꓗꓴꓷꓼ ꓠꓬ ꓟꓽ ꓕꓶꓻ꓿ ꓮꓸ ꓫꓵ ꓗꓴꓷꓼ ꓟꓲ ꓟꓽ ꓕꓶꓻ꓿ ꓖꓳ ꓡꓱ ꓟꓲ ꓙꓲ-ꓢꓴ ꓡꓰ ꓙꓲˍ ꓟ ꓗꓴꓷꓼ ꓠꓬ ꓶꓹ ꓡꓱ ꓡꓰ ꓟꓽ ꓓ ꓙꓳ꓿ ꓦꓲ ꓐꓬꓱ 12 ꓕꓱ 28 ꓗꓪ ꓘꓴ ꓜꓲ ꓞꓳ ꓠꓬ ꓐꓲ ꓜꓲꓼˍ ꓟ ꓟꓴꓽ ꓗꓪ ꓗꓴꓷꓼ ꓠꓬ ꓟꓽ ꓥ ꓢꓰꓽ ꓥ꓿ ꓪꓴ-ꓢ ꓗꓴꓷꓼ ꓥꓳ ꓐꓯˍ ꓟꓲ ꓦ ꓗꓪ ꓟ ꓗꓴꓷꓼ ꓐꓯˍ ꓟꓲ ꓟꓽ ꓐꓲ ꓜꓲꓼ ꓢꓰꓽ ꓐꓯˍ ꓫꓵꓽ ꓥ꓿ ꓮ ꓡꓲ ꓐꓯ ꓠꓬ ꓟꓽ ꓐꓲ ꓜꓲꓼˍ ꓟ ꓟꓲ ꓠꓯ ꓕꓱ ꓟ ꓗꓪ ꓔꓬ ꓫꓵꓽ꓿ ꓮ ꓡꓲ ꓟꓲ ꓐꓲ ꓜꓲꓼ ꓡꓰ ꓠꓹ ꓟ ꓠꓬ ꓮ ꓡꓲ ꓗꓪ ꓙꓰ ꓠ ꓗꓹ꓿ ꓦ ꓗꓪ ꓟ ꓗꓴꓷꓼ꓾ ꓢꓲ ꓒꓽ ꓔꓯ ꓟꓳꓻ ꓪ ꓟ ꓗꓴꓷꓼ꓾ ꓟꓴꓽ ꓗꓪ ꓗꓴꓷꓼ꓿ ꓠꓬꓲꓸ ꓠꓬꓲ ꓠꓬ ꓟꓴꓽ ꓗꓪ ꓗꓴꓷꓼ ꓕꓱ ꓟ ꓟꓲ ꓠꓯ ꓗꓪ ꓙꓳˍ ꓫꓵꓽ꓿ ꓮ ꓕꓯ ꓟꓲ ꓠꓯ ꓗꓪ ꓙꓳˍ ꓟ ꓘꓴ ꓜꓲ ꓞꓳ ꓕꓱ ꓟ ꓠꓯꓸꓼ ꓗꓪ ꓔꓬ ꓢꓴ ꓕꓲ ꓣꓳ ꓫꓵꓻ ꓠꓬ ꓕꓲ ꓣꓳ ꓠꓴ ꓟꓴꓽ ꓗꓪ ꓗꓴꓷꓼ ꓗꓪ ꓓꓯ ꓙꓰ ꓔꓬ ꓥ ꓥ꓿ ꓕꓲ ꓣꓳ ꓫꓵꓻ ꓠꓬ ꓕꓲ ꓣꓳ ꓠꓴ ꓪꓴ-ꓢ ꓗꓴꓷꓼ ꓗꓪ ꓙꓰ ꓔꓬ꓿ ꓠꓬ ꓪꓴ-ꓢ ꓗꓴꓷꓼ ꓗꓪ ꓔꓬ ꓟ ꓦ ꓖꓳ ꓕꓲ ꓜꓴ ꓠꓬ ꓙꓲ-ꓢꓴ ꓡꓰ ꓪ ꓔꓲ ꓣꓱꓽ ꓡ ꓟ ꓦꓬꓼ ꓠꓬꓲ ꓙꓲ ꓪ ꓙꓳ ꓙꓳ ꓡꓰ ꓡ ꓟ ꓦꓬꓼ ꓠꓬꓲ ꓕꓯ ꓠꓬ ꓟꓲ ꓠꓯ ꓗꓪ ꓡ ꓢꓲ ꓠꓬꓲ ꓖꓳ ꓓꓱ ꓬꓲ ꓫꓵꓼ ꓟꓴꓽ ꓗꓪ ꓗꓴꓷꓼ ꓑ ꓫꓬꓼ ꓖꓳ ꓓꓱ ꓕꓱ ꓡꓱ ꓘꓳ ꓣꓴ ꓠ ꓗꓹ꓾ ꓦ ꓖꓳ ꓓꓱ ꓘꓳ ꓣꓴ ꓠ ꓗꓹ꓿ ꓣꓳ ꓢꓯꓸ ꓔꓬ ꓢꓴ ꓥꓳ ꓐꓯ ꓠꓬ ꓑꓶꓸ ꓡꓰ ꓠ ꓗꓹ꓾ ꓦ ꓖꓳ ꓓꓱ ꓘꓳ ꓣꓴ ꓠ ꓗꓹ꓿ ꓮ ꓕꓯ ꓗꓴꓷꓼ ꓗꓪ ꓓꓵꓽ ꓡꓰ ꓟꓶ ꓢꓴ ꓠꓬ ꓦ ꓖꓳ ꓓꓱ ꓟꓶ ꓡꓰ ꓢꓴ ꓡꓰ ꓥ ꓥ꓿ ꓮ ꓡꓲ ꓐꓯ ꓠꓬ ꓕꓱ ꓡꓱ ꓐꓯ ꓥ꓾ ꓕꓲ ꓡꓱ 15 ꓕꓱ 50 ꓝꓲ ꓗꓪ ꓫꓵꓽ ꓙꓳ ꓧꓪꓽ ꓙꓳˍ ꓟ ꓠꓬ ꓪꓴ-ꓢ ꓗꓴꓷꓼ ꓟꓶ ꓟꓽ ꓓ ꓠꓴ꓿ ꓖꓳ ꓓꓱ ꓕꓱ ꓟ ꓠꓬ ꓪꓴ-ꓢ ꓗꓴꓷꓼ ꓗꓪ ꓓꓵꓽ ꓡꓰ ꓟꓽ ꓓ ꓐꓯ ꓫꓵꓽ ꓥꓳ ꓥ꓿ ꓮ ꓕꓯ ꓖ-ꓡ-ꓕꓲ-ꓬ 5 ꓕꓱ 19 ꓗꓪ ꓐꓰ 21 ꓗꓪ ꓐꓯ ꓕꓯ ꓧꓪꓽ ꓠꓲꓹ ꓡꓶꓽ ꓛꓳ ꓢꓴ ꓠꓬ ꓪꓴ-ꓢ ꓗꓴꓷꓼ ꓟꓶ ꓟꓽ ꓓ ꓠꓴ꓿ ꓧꓪꓽ ꓠꓲꓹ ꓡꓶꓽ ꓗꓪ ꓢꓯꓸ ꓔꓬ ꓖꓶ ꓪꓴ-ꓢ ꓗꓴꓷꓼ ꓟꓶ ꓟꓽ ꓓ꓿ ꓮ ꓕꓯ ꓫꓵꓽ ꓙꓳ ꓧꓪꓽ ꓙꓳˍ ꓟ ꓖꓶ ꓪꓴ-ꓢ ꓗꓴꓷꓼ ꓗꓪ ꓓꓵꓽ ꓡꓰ ꓟꓽ ꓓ꓾ ꓪꓴ-ꓢ ꓗꓴꓷꓼ ꓟꓶ ꓟꓽ ꓓ꓿ ꓖꓳ ꓡꓱ ꓠꓬ ꓪꓴ-ꓢ ꓗꓴꓷꓼ ꓗꓪ ꓓꓵꓽ ꓡꓰ ꓟꓶ ꓢꓴ ꓠꓬ ꓡꓱ ꓫꓵꓽ ꓡ ꓞꓳ ꓥ꓿ 2 ꓒꓲ-ꓕꓱ 1 ꓕꓱ 11 ꓗꓪ ꓕꓱ ꓡꓱ ꓐꓯˍ ꓥ꓿ ꓖꓳ ꓡꓱ ꓠꓬ ꓣꓳ ꓢꓲ ꓒꓽ ꓐꓲ ꓚꓲꓸ ꓙ ꓢꓴ ꓬꓰ-ꓢꓴ ꓙꓲ-ꓢꓴ ꓬꓲ ꓕꓲ ꓞꓲꓼ ꓕꓲ ꓑ ꓟ ꓗꓴꓷꓼ ꓗꓪ ꓓꓵꓽ ꓙꓰ ꓠꓹ ꓟ ꓠꓴ ꓪꓽ ꓔꓯ ꓘꓴꓻ ꓣꓴˍ ꓥꓳ ꓓꓴ꓿ ꓕꓲ ꓞꓲꓼ ꓕꓲ ꓑ ꓟ ꓗꓴꓷꓼ ꓗꓪ ꓓꓵꓽ ꓙꓰ ꓠꓹ ꓟ ꓠꓴ ꓪꓽ ꓔꓯ ꓘꓴꓻ ꓣꓴˍ ꓥꓳ꓿ 2 ꓒꓲ-ꓕꓱ 3 ꓕꓱ 13 ꓗꓪ ꓣꓳ ꓡꓳꓸ ꓠꓬꓲ ꓕꓯ ꓕꓲ ꓞꓲꓼ ꓕꓲ ꓑ ꓟ ꓗꓴꓷꓼ ꓕꓱ ꓕꓲ ꓟ ꓠꓬ ꓟꓴꓽ ꓗꓪ ꓫꓵꓼ ꓟꓲ ꓠꓯ ꓫꓵꓼ ꓥ ꓠꓴ ꓥ꓿ ꓟꓴꓽ ꓗꓪ ꓖꓶ ꓬꓲ ꓫꓵꓼ ꓟꓲ ꓠꓯ ꓖꓶ ꓬꓲ ꓫꓵꓼ ꓕꓱ ꓡꓱ ꓗꓷ ꓡꓰ ꓟ ꓠꓬ ꓕꓲ ꓞꓲꓼ ꓕꓲ ꓑ ꓗꓴꓷꓼ꓿ ꓟꓲ ꓠꓯ ꓟ ꓗꓴꓷꓼ ꓠꓬ ꓟꓽ ꓕꓶꓻ꓿ ꓖꓳ ꓡꓯ ꓟꓲ ꓕꓲ ꓞꓲꓼ ꓕꓲ ꓑ ꓕꓶꓻ ꓟ ꓗꓴꓷꓼ ꓠꓬ ꓬꓲ ꓫꓵꓼ ꓥ ꓠꓴ ꓥ꓿ ꓟꓴꓽ ꓗꓪ ꓫꓵꓼ ꓟꓲ ꓠꓯ ꓫꓵꓼ ꓥ ꓕꓱ ꓡꓱ ꓐꓯ ꓔ ꓥ꓿ ꓖꓳ ꓡꓱ ꓠꓬ ꓠꓬꓲꓸ ꓠꓬꓲ ꓣꓳ ꓐꓴ ꓪꓴ-ꓢ ꓡꓰ ꓙꓲˍ ꓟ ꓠꓯꓸꓼ ꓗꓪ ꓔꓬ ꓠꓬ ꓪꓴ-ꓢ ꓗꓴꓷꓼ ꓑ ꓫꓬꓼ ꓥ ꓠꓬ ꓟꓲ ꓠꓯ ꓕꓱ ꓟ ꓗꓪ ꓔꓬ ꓕꓯ ꓪꓴ-ꓢ ꓡꓰ ꓙꓲˍ ꓟ ꓠꓯꓸꓼ ꓗꓪ ꓔꓬ ꓐꓷˍ ꓠꓬ ꓫꓵꓻˍ ꓟꓲ ꓪꓴ-ꓢ ꓠꓯꓸꓼ ꓗꓪ ꓫꓵꓻ ꓐꓷˍ ꓠꓬ ꓮ ꓡꓲ ꓗꓪ ꓙꓰˍ ꓥ꓿ ꓒ-ꓣ-ꓓꓲ ꓙꓳ ꓢ ꓖꓴ꓾ ꓪꓴꓽ ꓧꓶ ꓠꓽ ꓖꓴ꓾ ꓪꓴ-ꓢ ꓔꓬ ꓖꓴ꓾ 2 ꓡꓱ ꓕꓳ ꓶ 12 ꓕꓱ 1 ꓝꓲꓸ 3 ꓝꓲꓸ ꓐꓯˍ ꓕꓯ ꓪꓴ-ꓢ ꓔꓬ ꓖꓴ꓾ ꓟꓴꓽ ꓗꓪ ꓢ ꓔꓱꓹ ꓙꓳ ꓢ ꓖꓴ꓿ ꓖꓳ ꓟ ꓠꓬ ꓦ ꓗꓪ ꓟ ꓗꓴꓷꓼ ꓥ ꓥ꓿ ꓘꓴ ꓜꓲ ꓞꓳ ꓟꓲ ꓠꓯ ꓔꓯ ꓖꓶ ꓗꓴꓷꓼ ꓥꓳ꓿ ꓮ ꓟꓶ ꓝꓮꓲ ꓕꓲ ꓟ ꓙꓳ ꓢ ꓖꓴ ꓗꓪ ꓛꓲˍ ꓟꓲ ꓪꓴ-ꓢ ꓗꓴꓷꓼ ꓥꓳ꓿ ꓖꓳ ꓗꓪ ꓛꓲ ꓕꓯ ꓠꓬ ꓟꓽ ꓦ ꓡꓱ ꓢꓴ ꓖꓪ ꓡ ꓟꓽ ꓓꓳ꓿ ꓟꓲ ꓠꓯ ꓕꓱ ꓟ ꓗꓪ ꓠꓬ ꓟꓽ ꓦ ꓡꓱˍ ꓖꓶ ꓪꓽ ꓘꓴ ꓦꓬꓻ ꓡ ꓓ꓿ ꓪꓴ-ꓢ ꓔꓯ ꓚꓵ ꓟꓽ ꓦ ꓡꓱˍ ꓖꓶ ꓘꓴ ꓜꓲ ꓞꓳ ꓘꓴꓻ ꓔꓬ꓿ ꓖꓳ ꓡꓱˍ ꓟꓲ ꓫꓵꓻ ꓗꓷ ꓕꓯ ꓠꓬ ꓬꓲ ꓚꓵ ꓦ ꓡꓱ ꓢꓴ ꓪꓴ-ꓢ ꓑ ꓫꓬꓼ ꓚꓵ ꓕꓱ ꓕꓲ ꓜꓴꓻ ꓟ ꓡꓰ ꓙꓳ ꓢ ꓖꓴ ꓒ-ꓣ-ꓓꓲ-ꓢꓴ ꓗꓪ ꓪꓴꓽ ꓧꓶ ꓠꓽ ꓙꓰˍ ꓥ ꓥ꓿ ꓪꓴꓽ ꓧꓶ ꓠꓽ ꓟꓶ ꓢꓴ ꓕꓲ ꓣꓳ ꓡꓰ ꓕꓲ ꓣꓳ ꓠꓬ ꓶꓼ ꓙꓳˍ ꓥ꓿ ꓢꓯꓼ ꓕꓵꓼ ꓔ ꓟ ꓟꓬꓽ ꓟꓲ ꓘꓳ ꓣꓴ ꓟꓶˍ ꓥꓳ꓿ ꓪꓴꓽ ꓧꓶˍ ꓟꓲ ꓠꓽ ꓟꓶˍ ꓥꓳ꓿ ꓝꓮꓲ ꓢꓲ ꓒꓽ ꓪ ꓔꓲ ꓣꓱꓽ ꓡ ꓕꓯˍ ꓟꓲ ꓢꓲ ꓒꓽ ꓐꓰ ꓕꓲ ꓛꓳꓺ ꓡ ꓥꓳ꓿ ꓗꓳ ꓓꓱꓽˍ ꓟꓲ ꓬꓲ ꓫꓵꓼ ꓟꓶˍ ꓥꓳ꓿ ꓗꓴꓷꓼˍ ꓟꓲ ꓬꓲ ꓫꓵꓼ ꓟꓶˍ ꓥꓳ꓿ ꓖꓳ ꓡꓱ ꓠꓬꓲ ꓥꓳ ꓡꓳꓸ ꓓꓴ ꓕꓱ ꓟ ꓑꓶꓸ ꓓꓴ ꓣꓳ ꓠꓬ ꓪꓴ-ꓢ ꓗꓴꓷꓼ ꓗꓪ ꓟ ꓑ ꓫꓬꓼ ꓥ ꓟ ꓡꓰ ꓐꓰ ꓞꓳ ꓙꓳ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓠꓬꓲꓸ ꓠꓬꓲ ꓣꓳ ꓢꓪꓸ ꓟ ꓔꓯ ꓗꓪ ꓠꓽ ꓔ ꓥꓳ ꓥ꓿